ꓮꓽ ꓙꓵ ꓢꓴ ꓧꓪ ꓧꓪ꓿ ꓠꓬꓲꓸ ꓟꓲ ꓕꓱ ꓕꓲ ꓙꓵꓹ ꓗꓪ ꓣꓳ ꓕꓲ ꓡꓰꓸꓼ ꓐꓰ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓓꓴ ꓬꓲ ꓙꓵꓹ ꓘꓳ ꓣꓴ ꓟꓶˍ ꓠꓬꓲ ꓮꓽ ꓘꓶꓸ ꓗꓹ ꓛꓲ ꓠꓲꓹ ꓘꓪ ꓫꓵ ꓓꓴ ꓙꓳˍ ꓡꓳ꓿ ꓗꓸ ꓠꓯꓸ ꓢꓲ ꓗꓪ ꓐꓳ ꓓ ꓟ ꓔꓯ ꓕꓲ ꓟꓳꓼ ꓗꓪ ꓛꓳ ꓢꓲ ꓤ ꓟꓶ ꓤ ꓐꓴ ꓐꓰ ꓗꓳꓸ ꓙꓲꓽ ꓙꓳˍ ꓟ ꓟꓸ ꓟꓲ ꓢꓲꓽ ꓫꓬ ꓕꓳ ꓗꓪ ꓣꓳ ꓔꓯ ꓮ ꓡꓲ ꓢꓯꓼ ꓖꓶ ꓔꓬ꓾ ꓮ ꓡꓲ ꓟꓸ ꓑꓱ ꓔꓬ ꓐꓯˍ ꓟ ꓔꓯ ꓟꓳ ꓣꓳ ꓕꓲ ꓡꓰꓸꓼ ꓐꓰ ꓢꓳ ꓙ ꓡꓯꓽ ꓘꓳ ꓠꓲꓹ ꓫꓵˍ ꓡꓳ ꓥ꓿ ꓠꓬꓲꓸ ꓟꓲ ꓟꓶꓼ ꓘꓶꓼ ꓗꓪ ꓠꓬ ꓤ ꓟꓶ ꓤ ꓐꓯˍ ꓟ ꓖꓳ ꓕꓲ ꓘꓶꓽ ꓗꓪ ꓐꓰ ꓣꓳ ꓙ ꓡꓯꓽ ꓘꓳ ꓠꓲꓹ ꓫꓵˍ ꓥ꓿ ꓢꓲꓽ ꓫꓬ ꓕꓳ ꓗꓪ ꓣꓳ ꓡꓳꓸ ꓠꓬꓲ ꓕꓯ ꓠꓬ ꓤ ꓟꓶ ꓤ ꓐꓯˍ ꓟ ꓕꓱ ꓕꓲ ꓘꓶꓽ ꓠꓬ 65 ꓛꓲ ꓐꓳ ꓓ ꓟ ꓔꓯ ꓡꓳꓸ ꓟꓳ ꓓ ꓥ꓿ ꓖꓳ ꓡꓱ ꓐꓯ ꓠꓬ 65 ꓓꓰꓳ ꓫꓵꓽ ꓐꓯ 65 ꓠꓯꓸꓼ ꓗꓪ ꓙꓳˍ ꓟ ꓤ ꓟꓶ ꓤ ꓐꓴ ꓬꓲ ꓪꓽ ꓬꓰ ꓗꓷ ꓟ꓾ ꓬꓲ ꓪꓽ ꓢꓯꓼ ꓕꓵꓼ ꓗꓷ ꓟ꓾ ꓠꓲꓹ ꓡꓶꓽ ꓗꓷ ꓟ ꓠꓬ ꓕꓲ ꓜꓶꓻ ꓢꓴˍ ꓟꓲ ꓢꓲ ꓖꓴ ꓟꓽ ꓓ꓾ ꓕꓲ ꓑ ꓢꓴˍ ꓟꓲ ꓢꓳ ꓖꓴ ꓟꓽ ꓓ ꓪ ꓫꓵꓽ ꓟꓸ ꓟꓲ ꓕꓱ ꓡꓱ ꓙꓳˍ ꓟ ꓥꓳ ꓥ꓿ ꓮ ꓠꓱ ꓣꓳ ꓡꓰ ꓢꓴ ꓐꓯ ꓜꓴ ꓕꓲ ꓘꓶꓽ ꓙꓳ ꓥ꓿ ꓤ ꓟꓶ ꓤ ꓘꓶꓽ ꓟꓽ ꓒꓵꓽ ꓟꓶ ꓞꓳ ꓧꓪꓽ ꓶꓻ ꓟꓽ ꓞꓷꓹ ꓕꓱ ꓡꓱ ꓐꓯˍ꓿ ꓥꓪ ꓕꓱ ꓡꓱ ꓮꓽ ꓚꓵ ꓐꓰ ꓟꓽ ꓪꓳ ꓕꓱ ꓡꓱ ꓓꓵꓽ ꓙ ꓠꓯ ꓐꓯ ꓘꓶꓽ ꓕꓱ ꓟ ꓠꓬꓲ ꓢꓲ ꓒꓽ ꓤꓲ ꓢꓲ ꓟ ꓑꓱꓹ ꓡꓯꓽ ꓘꓳ ꓫꓵꓽ ꓐꓯ ꓘꓶꓽ ꓕꓲ ꓟ ꓪꓴꓸ ꓡꓳ ꓫꓵꓽ ꓡꓰ ꓔ ꓥ꓿ ꓠꓴ ꓪꓽ ꓕꓱ ꓡꓱ ꓟꓽ ꓔ꓿ ꓠꓲꓹ ꓠꓵ ꓠꓬꓲ ꓣꓱꓽ ꓙ ꓡꓯꓽ ꓘꓳ ꓔ ꓕꓱ ꓫꓵꓽ ꓟꓽ ꓓꓳ ꓡ ꓠꓲ ꓤ ꓟꓶ ꓤ ꓘꓶꓽ ꓟꓽ ꓒꓵꓽ ꓟꓶ ꓞꓳ ꓧꓪꓽ ꓶꓻ ꓟꓽ ꓞꓷꓹ ꓐꓱ ꓫꓬ ꓠꓲꓹ ꓠꓵ ꓧꓳ ꓘꓶꓽ ꓟꓽ ꓥ ꓠꓲ ꓕꓲ ꓟ ꓥ꓿ ꓑꓱꓹ ꓘꓶꓽ ꓟꓽ ꓒꓵꓽ ꓘꓶꓽ ꓣꓳ ꓔꓱꓹ ꓘꓶꓽ ꓕꓼ ꓘꓶꓽ ꓕꓱ ꓡꓱ ꓫꓵꓽ ꓥ ꓐꓷˍ ꓥ꓿ ꓠꓬꓲꓸ ꓟꓲ ꓢꓲꓽ ꓫꓬ ꓕꓳ ꓶ ꓗꓪ ꓚꓲꓸ ꓚ ꓠꓬꓲ ꓡꓯꓼ ꓤ ꓟꓶ ꓤ ꓐꓴ ꓐ ꓡ ꓟ ꓮꓽ ꓟꓬꓹ ꓫꓵꓽ ꓙꓳˍ ꓥ ꓥ꓿ ꓣꓳ ꓞꓳ ꓐꓹ ꓕꓲ ꓜꓴꓻ ꓟ ꓤ ꓠꓱ ꓦꓲ ꓗꓴꓸ ꓦꓲ ꓟꓽ ꓗꓴꓸ ꓠꓲ ꓕꓱ ꓟ ꓛꓲ ꓐꓯ ꓡꓰ ꓠꓲ ꓬꓲ ꓪꓽ ꓮ ꓡꓲ ꓛꓲ ꓓꓻ ꓐꓯ ꓟ ꓠꓴ ꓢꓪꓸ ꓠꓬꓲ ꓕꓲ ꓣꓳ ꓦꓵ ꓡꓰ ꓟꓽ ꓡꓳꓼ꓾ ꓠꓬꓲꓽ ꓣꓳ ꓦꓵ ꓡꓰ ꓟꓽ ꓡꓳꓼ ꓥ꓾ ꓢ ꓣꓳ ꓙꓳ ꓡꓲ ꓣꓳ ꓙꓳ ꓮꓽ ꓠꓱ ꓞꓳ ꓟꓳꓼ ꓕꓲ ꓑ ꓠꓽ ꓬꓲ ꓟꓲ ꓡꓰ ꓟꓲ ꓖꓴ ꓟꓽ ꓓ ꓗꓪ ꓛꓲ ꓚꓬ ꓚꓱꓹ ꓙꓳ ꓗꓪ ꓛꓲ ꓕꓱ ꓡꓱ ꓦꓵ ꓓꓰꓽ ꓟ ꓠꓬ ꓬꓲ ꓪꓽ ꓓꓻ ꓧꓪꓽ ꓠꓲ ꓥꓳ ꓡꓯ ꓟꓽ ꓓ ꓢꓲ ꓕꓱ ꓡꓱ ꓦꓵ ꓟꓽ ꓠ ꓥ꓿ ꓖꓳ ꓟ ꓑꓶꓸ ꓓꓴ ꓤ ꓟꓶ ꓤ ꓐꓴ ꓐ ꓡ ꓟ ꓢꓯꓼ ꓕꓵꓼˍ ꓟ ꓙꓵꓻ ꓠꓲꓹ ꓙꓳˍ ꓟ ꓟꓲ ꓓꓳꓽ ꓙꓳˍ ꓟ ꓡ ꓔꓲꓸˍ ꓟ ꓫꓱꓸ ꓤˍ ꓟ ꓟꓬꓱꓽ ꓬꓰˍ ꓟ ꓤ ꓟꓶ ꓤ ꓐꓴ ꓢꓲꓽ ꓫꓬ ꓕꓳ ꓠꓯꓸꓼ ꓗꓪ ꓮꓽ ꓟꓬꓹ ꓫꓵꓽ ꓕꓱ ꓡꓱ ꓙꓳˍ ꓥ꓿ ꓤ ꓟꓶ ꓤ ꓬꓲ ꓪꓴꓸ ꓕꓲ ꓣꓳ ꓟ ꓠꓬ ꓮꓽ ꓟ ꓥ ꓪ꓿ ꓬꓲ ꓪꓽ ꓥ ꓪ ꓥ꓿ ꓬꓲ ꓪꓽ ꓥꓳ ꓥ꓿ ꓖꓳ ꓡꓱ ꓠꓬꓲ ꓤ ꓟꓶ ꓤ ꓐꓴ ꓮꓽ ꓙꓵ ꓠꓬꓲ ꓐꓯ ꓔ ꓟ ꓠꓬ ꓥꓪ ꓠꓴꓽ ꓒꓵꓽ ꓟ ꓕꓱ ꓡꓱ ꓐꓯ ꓠ ꓗꓹ ꓥꓳ ꓥ꓿ ꓠꓴ ꓪꓽ ꓕꓱ ꓡꓱ ꓐꓯ ꓠꓬ ꓬꓲ ꓪꓽ ꓕꓱ ꓕꓱ ꓕꓽ ꓬꓲ ꓪꓽ ꓕꓱ ꓡꓱ ꓐꓯ ꓒꓵꓽ ꓟ ꓬꓲ ꓪꓽ ꓕꓱ ꓡꓱ ꓐꓯ ꓟ ꓖꓶ ꓜꓳꓽ ꓫꓵꓽ ꓕꓲ ꓘꓶꓽ ꓡꓰ ꓓ ꓪꓽ ꓔ ꓥ꓿ ꓠꓴ ꓪꓽ ꓡꓯꓼ ꓫꓵ ꓓꓴꓽ ꓙꓽ ꓠꓬꓲ ꓥ꓿ ꓞꓳ ꓑ ꓤ ꓐꓴ ꓒꓵꓽ ꓒ ꓟ ꓡꓰ ꓮꓸ ꓓꓯ ꓥ ꓪ ꓥ꓿ ꓖꓳ ꓡꓱ ꓠꓬꓲ ꓥꓪ ꓠꓴꓽ ꓒꓵꓽ ꓒ ꓮꓸ ꓓꓯ ꓖꓶ ꓐꓯ ꓠ ꓔ ꓪ ꓡꓰ ꓖꓶ ꓙꓳ ꓟ ꓥ꓿ ꓮ ꓠꓱ ꓬꓲ-ꓢꓷ-ꓡꓰ ꓐꓴ ꓗꓪ ꓮꓽ ꓘꓶꓸ ꓐꓯ ꓚꓰꓼ ꓐ ꓥꓪ ꓠꓴꓽ ꓒꓵꓽ ꓒ ꓮ-ꓐ-ꓡ-ꓦ ꓙꓳ ꓬꓲ ꓫꓵꓹ ꓙꓰ ꓕꓱ ꓡꓱ ꓣꓳ ꓢꓲ ꓐꓯ ꓔ ꓟ ꓟꓲ ꓮꓽ ꓘꓶꓸ ꓕꓱ ꓡꓱ ꓙꓳ ꓚꓰꓼ ꓐꓷˍ ꓥ꓿ ꓢꓲ ꓫꓬ ꓕꓳ ꓗꓪ ꓚꓲ ꓚ ꓠꓬꓲ ꓕꓯ ꓠꓬ ꓮꓸ ꓓꓯ ꓠꓱ ꓖꓳꓽ ꓗꓪ ꓐꓰ ꓤ ꓟꓶ ꓤ ꓚꓰꓼˍ ꓡꓳ ꓐꓯˍ꓿ ꓮ ꓕꓯ ꓟ ꓔꓯ ꓥꓪ ꓕꓱ ꓡꓱ ꓕꓱ ꓡꓱ ꓓꓵꓽ ꓙꓽ ꓓꓵꓽ ꓙꓽ ꓥ ꓐꓯ ꓠꓬ ꓞꓳ ꓑ ꓤ ꓠꓱ ꓖꓳꓽ ꓗꓪ ꓐꓰ ꓞꓳ ꓑ ꓤ ꓧꓪꓽ ꓗꓪ ꓐꓰ ꓞꓳ ꓑ ꓤ ꓠꓯꓸꓼ ꓗꓪ ꓙꓳˍ ꓟ ꓗꓪ ꓐꓰ ꓤ ꓟꓶ ꓤ ꓚꓰꓼ ꓓꓳ ꓡ ꓡꓳ ꓐꓯ ꓕꓯ ꓤ ꓟꓶ ꓤ ꓐꓴ ꓖꓶ ꓠꓲ ꓡꓰ ꓐꓯ ꓞꓳ ꓑ ꓤ ꓬꓲ ꓢꓯꓼ ꓕꓲ ꓟ ꓜ ꓠꓬꓹ ꓪ ꓡꓰ ꓔ ꓥ꓿ ꓙꓲ ꓚꓲ ꓚ ꓠꓬꓲ ꓕꓯ ꓠꓬ ꓜ ꓠꓽ ꓜ ꓔꓬ ꓢꓲ ꓠꓲ ꓮ ꓟꓶ ꓧꓳꓽ ꓬꓰ ꓗꓴ ꓠꓯ ꓕꓲ ꓧꓪꓹ ꓕꓱ ꓡꓱ ꓐꓯ ꓢꓴ ꓖꓶ ꓙꓳˍ ꓟ ꓥ꓿ ꓥꓳ ꓮ ꓡꓲ ꓐꓯˍ ꓟꓲ ꓤ ꓟꓶ ꓤ ꓠꓬꓲ ꓞꓳ ꓑ ꓤ ꓗꓪ ꓐꓰ ꓡꓻ ꓫꓵꓽ ꓥ ꓐꓯˍ ꓟ ꓑꓶꓸ ꓓꓴ ꓞꓳ ꓑ ꓤ ꓬꓲ ꓢꓯꓼ ꓙꓳˍ ꓢꓲ ꓥ ꓥ꓿ ꓖꓳ ꓟ ꓑꓶꓸ ꓓꓴ ꓦꓲ ꓕꓴꓽ ꓗꓪ ꓔꓬ ꓟ ꓕꓱ ꓟ ꓑꓶꓸ ꓓꓴ ꓥꓳ ꓡꓯ꓿ ꓞꓳ ꓑ ꓤ ꓦꓲ ꓟꓽ ꓕꓴꓽ ꓡꓯ ꓟꓽ ꓥ꓿ ꓤ ꓟꓶ ꓤ ꓛꓳꓽ ꓤ ꓟꓶ ꓤ ꓦꓲ ꓟꓽ ꓕꓴꓽ ꓡꓯ ꓐꓯ ꓟꓽ ꓗꓴꓸ ꓟ ꓮ ꓟꓶ ꓕꓲ ꓟꓵꓽ ꓕꓲ ꓟꓵꓽ ꓗꓪ ꓠꓽ ꓞꓳ ꓑ ꓤ ꓖꓶ ꓦꓲ ꓕꓴꓽˍ ꓟ ꓤ ꓟꓶ ꓤ ꓖꓶ ꓤ ꓟꓶ ꓤ ꓛꓳꓽ ꓦꓲ ꓕꓴꓽˍ ꓟ ꓖꓶ ꓙꓳˍ꓿ ꓖꓳ ꓡꓱ ꓡ ꓐꓯˍ ꓟꓲ ꓪꓴ-ꓢ ꓠꓬ ꓞꓳ ꓑ ꓤ ꓗꓪ ꓐꓰ ꓤ ꓟꓶ ꓤ ꓚꓰꓼˍ ꓡꓳ ꓐꓯˍ ꓟ ꓠꓬ ꓕꓲ ꓦꓲ ꓡ ꓞꓳ ꓒꓬꓱꓼ ꓡ ꓠꓹ ꓟ ꓠꓲꓹ ꓠꓵ ꓡꓯꓽ ꓘꓳ ꓠꓹ ꓟ ꓣꓱꓽ ꓙ ꓡꓯꓽ ꓘꓳ ꓠꓹ ꓟ ꓮꓽ ꓟꓬꓹ ꓫꓵꓽ ꓗꓪ ꓬꓲ ꓟꓸ ꓟꓲ ꓣꓳ ꓒꓶꓸ ꓡꓰ ꓒꓶꓸ ꓖꓴ ꓟꓽ ꓓ ꓪ ꓫꓵꓽ ꓕꓱ ꓡꓱ ꓙꓳˍ ꓚꓰꓼ ꓐꓷˍ ꓥ꓿ ꓖꓳ ꓡꓱ ꓠꓬꓲ ꓪꓴ-ꓢ ꓠꓬ ꓮꓸ ꓓꓯꓽ ꓔꓯ ꓐꓯˍ ꓟ ꓠꓬ ꓤ ꓦꓵ ꓠꓵ ꓦꓵ ꓢꓲ ꓠꓲ ꓟꓬꓽ ꓡ ꓝꓲ ꓐꓯˍ ꓥ꓿ ꓬꓲ ꓚꓰꓹ ꓕꓳ 1 ꓕꓱ 28 ꓝꓲ ꓗꓪ ꓕꓱ ꓡꓱ ꓐꓳ ꓔ ꓟ ꓙꓳˍ ꓥ꓿ ꓪꓴ-ꓢ ꓠꓬ ꓮꓸ ꓓꓯ ꓠꓱ ꓖꓳꓽ ꓗꓪ ꓐꓰ ꓤ ꓟꓶ ꓤ ꓕꓲ ꓟ ꓚꓰꓼ ꓗꓷ ꓕꓯ ꓠꓬ ꓮꓸ ꓓꓯ ꓖꓶ ꓚꓬꓹ ꓟꓶ ꓡꓰ ꓐꓷˍ ꓟ ꓕꓲ ꓬꓲ ꓢꓯꓼ ꓕꓲ ꓫꓵꓽ ꓫꓵꓽ ꓓꓳ ꓬꓰ ꓪ ꓡꓰ ꓔ ꓪ ꓡꓰ ꓔ꓿ ꓬꓲ ꓢꓯꓼ ꓕꓲ ꓟ ꓓꓳ ꓬꓰ ꓪ ꓡꓰ ꓬꓲ ꓚꓬꓹ ꓟꓶ ꓐꓷˍ ꓡꓰ ꓐꓯˍ꓿ ꓖꓳ ꓡꓱ ꓠꓬꓲ ꓬꓲ ꓚꓰꓹ ꓪꓴꓸ ꓕꓳ 2 ꓕꓱ 13 ꓝꓲꓸ ꓗꓪ ꓡꓰ ꓐꓯˍ꓿ ꓕꓱ ꓟ ꓠꓬ ꓥꓪ ꓧꓪꓽ ꓗꓪ ꓐꓰ ꓥꓪ ꓪꓴꓽ ꓔꓳ ꓗꓪ ꓐꓰ ꓜꓰꓻ ꓔ ꓟ ꓥꓳ ꓐꓯ ꓤ ꓟꓶ ꓤ ꓟꓲ ꓖꓶˍ ꓡꓳ ꓐꓯˍ꓿ ꓖꓳ ꓡꓱ ꓠꓬꓲ ꓤ ꓟꓶ ꓤ ꓐꓰ ꓞꓳ ꓑ ꓤ ꓟ ꓠꓬ ꓠꓲꓹ ꓟ ꓥꓳ ꓡꓯꓽ ꓘꓳ ꓟ ꓬꓲ ꓟꓸ ꓟꓲ ꓕꓱ ꓡꓱ ꓙꓳˍ ꓥ ꓥ꓿ ꓠꓲꓹ ꓟ ꓥꓳ ꓡꓯꓽ ꓘꓳ ꓢꓲꓼ ꓙꓰ ꓡꓯꓽ ꓘꓳ ꓬꓲ ꓟꓸ ꓟꓲ ꓕꓱ ꓡꓱ ꓙꓳˍ ꓥ꓿ ꓖꓳ ꓡꓱ ꓥ ꓟꓲ ꓦꓬꓼ ꓠꓬꓲ ꓕꓱ ꓟ ꓗꓪ ꓞꓳ ꓤ ꓪꓽ ꓤ ꓐꓴ ꓠꓬ ꓤ ꓦꓵ ꓠꓱ ꓦꓵ ꓟ ꓮꓽ ꓘꓶꓸ ꓟꓽ ꓬꓰ ꓡ꓿ ꓞꓳ ꓤ ꓠꓽ ꓮꓽ ꓘꓶꓸ ꓐꓯ ꓩꓴˍ ꓥ꓿ ꓟꓸ ꓟꓽ ꓠ ꓐꓯ ꓢꓲ ꓠꓲ ꓞꓳ ꓤ ꓬꓲ ꓛꓲ ꓠꓬ ꓮꓸ ꓠꓽ ꓤ ꓮꓽ ꓠꓬꓹ ꓤ ꓬꓲ ꓫꓵꓹ ꓙꓽ ꓘꓶꓸ ꓕꓱ ꓡꓱ ꓦꓵꓻ ꓓꓳ ꓡ ꓐꓷ꓿ ꓖꓯ ꓥꓳ ꓠꓴ ꓦꓵꓻ ꓟ ꓖꓶ ꓙꓲˍ ꓥꓳ꓿ ꓖꓶ ꓡꓯ ꓟꓲ ꓠꓴ ꓪꓴꓽ ꓡ ꓠꓬ ꓠꓴ ꓟꓳꓽ ꓡ ꓠꓬ ꓮꓸ ꓠꓬꓹ ꓟ ꓠꓴ ꓔꓯ ꓦꓵꓻ ꓐ ꓡ ꓗꓹ꓾ ꓮꓸ ꓠꓽ ꓟ ꓠꓴ ꓔꓯ ꓦꓵꓻ ꓡ꓿ ꓟꓽ ꓦꓵꓻ ꓖꓶ ꓡ ꓔꓲꓳ꓿ ꓣꓳ ꓔꓯ ꓕꓲ ꓠꓬꓲ ꓕꓲ ꓠꓬꓲ ꓣꓳ ꓒꓴ ꓒꓬꓹ ꓤ ꓟ ꓡꓰ ꓥ꓿ ꓮꓸ ꓠꓽ ꓕꓲ ꓟ ꓮꓸ ꓠꓬꓹ ꓕꓲ ꓟ ꓫꓵ ꓠꓬ ꓟꓲꓽ ꓕꓲ ꓟ ꓔ ꓡ ꓫꓵꓽ ꓥ ꓐꓷˍ꓿ ꓠꓲꓹ ꓟꓲ ꓕꓲ ꓗꓪ ꓮꓸ ꓠꓽ ꓦꓵꓻ ꓢꓴ ꓮꓽ ꓟꓬ ꓪꓽ ꓙꓳˍ꓿ ꓕꓲ ꓠꓬꓲ ꓪꓽ ꓙꓳˍ ꓥ꓿ ꓥꓪ ꓠꓴꓽ ꓦꓲ ꓗꓪ ꓮꓸ ꓠꓬꓹ ꓕꓲ ꓟ ꓙꓳˍ꓿ ꓬꓲ ꓔꓯ ꓖꓶ ꓥꓪ ꓠꓴꓽ ꓦꓲ ꓗꓪ ꓟꓯꓸ ꓐꓯ ꓫꓵꓼ ꓕꓲ ꓟ ꓔꓲ ꓔ ꓠꓬꓲ ꓥꓳ ꓥ꓿ ꓢ ꓟ ꓛꓲ ꓕꓲ ꓣꓳ ꓖꓳ ꓡꓱ ꓬꓲ ꓤ ꓖꓶ ꓠꓵˍ ꓥ꓿ ꓖꓳ ꓡꓱ ꓡ ꓐꓯˍ ꓟꓲ ꓣꓳ ꓟꓲ ꓠꓯ ꓡ ꓞꓳ ꓠꓬ ꓮ ꓡꓲ ꓐꓯ ꓤ ꓦꓵ ꓠꓵ ꓦꓵˍ ꓟ ꓗꓪ ꓐꓰ ꓤ ꓟꓬꓽ ꓠꓵ ꓟꓬꓽ ꓡ ꓢꓲ ꓠꓲ ꓟꓲ ꓠꓯ ꓗꓪ ꓔꓬ ꓐꓲ ꓡꓰ ꓠꓹ ꓟ ꓠꓽ ꓪꓴ-ꓢ ꓠꓲꓹ ꓡꓶꓽ ꓥ ꓐꓷ ꓥ꓿ ꓕꓲ ꓒꓲ-ꓕꓴ ꓓꓳ 3 ꓕꓱ 7 ꓝꓲ ꓗꓪ ꓐꓯ ꓠꓲ ꓤ ꓟꓶ ꓤ ꓠꓬ ꓞꓳ ꓑ ꓤ ꓢꓲ ꓟꓽ ꓞꓲ ꓢꓯꓼ ꓐꓽ ꓥ ꓟꓲ ꓢꓯꓼ ꓟꓬ ꓝꓸ ꓟꓶˍ ꓟ ꓠꓬ ꓕꓲ ꓡꓰˍ ꓥꓳ ꓐꓯˍ ꓟ ꓐꓯ ꓘꓶꓽ ꓖꓶ ꓕꓲ ꓟ ꓙꓳˍ ꓥꓳ꓿ ꓟꓲ ꓠꓯ ꓗꓪ ꓢꓯꓸ ꓔꓬ ꓟ ꓦꓲ ꓠꓯꓸꓼ ꓗꓪ ꓠꓬ ꓤ ꓟꓶ ꓤ ꓢꓯꓼ ꓐꓽˍ ꓟ ꓖꓶ ꓣꓳ ꓢꓷꓸ ꓖꓴ ꓟꓽ ꓓ ꓥ꓿ ꓕꓲ ꓗꓪ ꓗꓪ ꓤ ꓠꓱ ꓦꓵˍ ꓟ ꓙꓳ ꓮꓽ ꓟꓬꓹ ꓫꓵꓽ ꓠꓯꓸꓼ ꓗꓪ ꓬꓲ ꓪꓽ ꓢꓯꓼ ꓐꓽ ꓓꓴ ꓙꓳˍ꓿ ꓖꓳ ꓡꓱ ꓡꓯꓼ ꓐꓯˍ ꓟꓲ ꓪꓴ-ꓢ ꓠꓬ ꓤ ꓟꓶ ꓤ ꓔꓯ ꓠꓯꓸ ꓘꓪ ꓣꓴ ꓔꓱꓹˍ ꓟ ꓟꓽ ꓬꓰ꓾ ꓞꓳ ꓑ ꓤ ꓔꓯ ꓫꓵꓽ ꓓꓯꓹ ꓟ ꓖꓶ ꓟꓽ ꓬꓰ꓾ ꓢꓯꓼ ꓟꓬ ꓝꓸ ꓟ ꓟꓶ ꓠꓯꓸꓼ ꓗꓪ ꓠꓬ ꓕꓲ ꓡꓰˍ ꓥꓳ ꓙꓳ꓿ ꓖꓳ ꓡꓱ ꓠꓬꓲ ꓪꓴ-ꓢ ꓬꓲ ꓗꓴꓷꓼ ꓠꓯꓸꓼ ꓗꓪ ꓠꓬ ꓤ ꓟꓶ ꓤˍ ꓟꓲ ꓞꓳ ꓑ ꓤˍ ꓟꓲ ꓕꓲ ꓡꓰˍ ꓥꓳ꓿ ꓖꓳ ꓡꓱˍ ꓟꓲ ꓕꓱ ꓗꓪ ꓢꓪꓸ ꓠꓬꓲ ꓕꓯ ꓠꓬ ꓞꓳ ꓤ ꓪꓽ ꓤ ꓕꓱ ꓟ ꓔꓯ ꓢꓪꓸ ꓠꓬꓲ ꓕꓯ ꓠꓴ ꓪꓽ ꓢꓪꓸ ꓠꓬꓲ ꓞꓳ ꓑ ꓤ ꓡꓰ ꓕꓲ ꓢꓯꓹ ꓛꓲ ꓔꓬ ꓐꓯ ꓮ ꓡꓲ ꓗꓷ ꓠꓹ ꓬꓲ ꓮꓽ ꓘꓶꓸ ꓟꓽ ꓐꓲ ꓡ ꓟꓽ ꓥ꓿ ꓞꓳ ꓑ ꓤ ꓡꓰ ꓕꓲ ꓢꓯꓹ ꓛꓲ ꓔꓬ ꓐꓯ ꓦꓬꓼ ꓖꓼ ꓓꓶꓽ ꓦꓴ ꓠꓴ ꓡ ꓠꓬꓲ ꓙꓳ ꓡꓯ ꓟꓽ ꓢꓷ꓿ ꓖꓳ ꓡꓱ ꓖꓶ ꓤ ꓟꓶ ꓤ ꓖꓶ ꓚꓬ ꓡ ꓔꓯ ꓟꓵꓽ ꓟ ꓖꓶ ꓡꓳꓸ ꓐꓲ ꓡ꓾ ꓑꓯꓽ ꓟ ꓖꓶ ꓡꓳꓸ ꓐꓲ ꓡ꓾ ꓬꓲ ꓢꓯꓼ ꓟ ꓖꓶ ꓡꓳꓸ ꓐꓲ ꓡ ꓕꓱ ꓡꓱ ꓗꓹ ꓔꓯ ꓤ ꓟꓶ ꓤ ꓢꓯꓼ ꓞꓳ ꓑ ꓤ ꓢꓯꓼ ꓖꓶ ꓟꓽ ꓫꓱꓸ ꓐꓷ ꓥ꓿ ꓞꓳ ꓑ ꓤ ꓢꓯꓼ ꓕꓱ ꓟ ꓠꓽ ꓪꓴꓽ ꓪꓴꓽ ꓠꓬꓲ ꓔ ꓟꓽ ꓥ ꓳꓽ ꓐꓯ ꓠꓲ ꓤ ꓟꓶ ꓤ ꓢꓯꓼ ꓕꓱ ꓟ ꓠꓲ ꓮ ꓡꓲ ꓐꓯ ꓙꓲ ꓙꓲ ꓤ ꓙꓲ ꓙꓲ ꓟꓽ ꓥ꓾ ꓘꓴ ꓖꓶ ꓪꓽ ꓓ꓾ ꓑꓱꓽ ꓖꓶ ꓪꓽ ꓓ ꓓꓳ ꓥ ꓙꓲˍ ꓟ ꓔꓯ ꓛꓳ ꓢꓯꓼ ꓕꓵꓼˍ ꓟ ꓕꓱ ꓡꓱ ꓙꓳˍ꓿ ꓖꓳ ꓡꓱ ꓡ ꓐꓯˍ ꓟꓲ ꓢꓯꓼ ꓟꓬ ꓝꓸ ꓟꓶˍ ꓟ ꓠꓬ ꓕꓲ ꓡꓰˍ ꓥꓳ ꓐꓯˍ ꓟ ꓑꓶꓸ ꓓꓴ ꓪꓴ-ꓢ ꓒꓬꓱꓼ ꓟꓬ ꓗꓪ ꓐꓰ ꓡꓳꓸ ꓠꓬꓲ ꓕꓯ ꓞꓳ ꓤ ꓪꓽ ꓤ ꓠꓬ ꓕꓲ ꓡꓰˍ ꓥꓳ ꓐꓯˍ ꓟ ꓑꓶꓸ ꓓꓴ ꓤ ꓟꓶ ꓤ ꓐꓴ ꓠꓲꓹ ꓟ ꓐꓬ ꓡꓰ ꓓꓴ ꓟꓽ ꓙꓳ꓿ 2 ꓘꓳ-ꓡꓲ-ꓕꓳ ꯊꓳ ꓶ 11 ꓕꓱ 3 ꓝꓲ꓾ 1 ꓕꓲ-ꓟꓳ-ꓕꓲ-ꓪꓴ ꓕꓳ ꓶ 2 ꓕꓱ 13 ꓐꓰ 14 ꓝꓲ ꓗꓪ ꓐꓯ ꓠꓯ ꓠꓬ ꓬꓲ ꓚꓰꓹ ꓪꓴꓸ ꓔꓯ ꓠꓲꓽ ꓪ ꓔꓲ ꓡꓰ ꓜꓻ ꓠꓬꓲˍ ꓟ ꓠꓬ ꓤ ꓟꓶ ꓤ ꓕꓲ ꓧꓶꓸ ꓕꓯ ꓥꓳ ꓐꓯꓳ꓿ ꓖꓳ ꓡꓱ ꓡ ꓐꓯˍ ꓟꓲ ꓕꓳ ꓪ ꓕꓳ ꓶ ꓗꓪ ꓐꓯ ꓠꓴ ꓟ ꓠꓬ ꓠꓴ ꓪꓽ ꓤ ꓟꓶ ꓤ ꓥꓳ ꓡꓯ ꓐꓯꓳ ꓫꓵꓽ ꓠꓽ ꓟꓽ ꓥ ꓟ ꓕꓱ ꓤ ꓟꓶ ꓤ ꓗꓪ ꓐꓰ ꓧꓶꓸ ꓕꓯ ꓕꓱ ꓡꓱ ꓜꓻ ꓠꓬꓲ ꓗꓷ ꓟ ꓐꓴ ꓓꓴ ꓠꓴ ꓪꓽ ꓖꓶ ꓜꓻ ꓟꓳ ꓠꓹ ꓟ ꓧꓪꓸ ꓛꓲ ꓠꓹ ꓟ ꓣꓳ ꓔꓯ ꓠꓬꓲꓸ ꓖꓶ ꓔꓬ ꓫꓵꓽ ꓥꓳ ꓥ꓿ ꓠꓴ ꓪꓽ ꓤ ꓟꓶ ꓤ ꓥꓳ ꓡꓯ꓾ ꓠꓴ ꓪꓽ ꓤ ꓟꓶ ꓤ ꓟꓶ ꓕꓱ ꓡꓱ ꓐꓯ ꓔꓬ ꓫꓵꓽ ꓟꓽ ꓥ ꓥ꓿ ꓮ ꓡꓲ ꓥ ꓟꓲ ꓕꓱ ꓡꓱ ꓗꓷ ꓡꓰ ꓥ ꓟꓲ ꓠꓲꓹ ꓟ ꓐꓬ ꓡꓰ ꓓꓴ ꓟꓽ ꓥ꓿ ꓕꓱ ꓡꓱ ꓗꓷ ꓡꓰˍ ꓟꓲ ꓣꓳ ꓧꓪꓸ ꓛꓲ ꓠꓹ꓾ ꓕꓱ ꓡꓱ ꓗꓷ ꓡꓰˍ ꓟꓲ ꓣꓳ ꓢꓯꓼ ꓕꓵꓼ ꓠꓹ꓾ ꓕꓱ ꓡꓱ ꓗꓷ ꓡꓰˍ ꓟꓲ ꓣꓳ ꓠꓬ ꓪꓴ-ꓢ ꓠꓯꓸꓼ ꓗꓪ ꓕꓶꓻ ꓡꓰ ꓠꓹ ꓟ ꓣꓳ ꓕꓲ ꓕꓱ ꓗꓪ ꓢꓯꓼ ꓖꓶ ꓔꓬ ꓫꓵꓽ ꓬꓲ ꓟꓸ ꓟꓲ ꓢꓲ ꓥ꓿ ꓖꓳ ꓡꓱ ꓠꓬꓲ ꓣꓳ ꓤ ꓟꓶ ꓤ ꓐꓴ ꓠꓲꓹ ꓟ ꓐꓬ ꓚꓱꓹ ꓟꓽ ꓥ꓿ ꓠꓬꓲ ꓘꓶꓻ ꓕꓲ ꓘꓶꓻ ꓗꓪ ꓡꓳꓸ ꓠꓬꓲ ꓕꓯ ꓠꓬ ꓤ ꓟꓶ ꓤ ꓐꓴ ꓠꓬ ꓙꓵꓻ ꓠꓲꓹ ꓙꓳˍ ꓟ ꓖꓶ ꓥ ꓢꓰꓽ ꓐꓷ ꓥ꓿ ꓕꓲ ꓗꓪ ꓗꓪ ꓞꓳ ꓑ ꓤ ꓠꓲ ꓥꓪ ꓓꓰꓽ ꓥꓳ ꓡꓯ꓾ ꓥꓪ ꓗꓴꓸ ꓠꓬ ꓟꓽ ꓙꓳˍ ꓕꓲ ꓗꓪ ꓕꓲ ꓘꓶꓽ ꓘꓹ ꓟꓽ ꓢꓷ ꓥ꓿ ꓕꓲ ꓡꓰ ꓟꓽ ꓥ ꓐꓷ꓿ ꓬꓲ ꓪꓽ ꓠꓯꓸꓼ ꓗꓪ ꓙꓵꓻ ꓠꓲꓹ ꓙꓳˍ ꓟ ꓖꓶ ꓙꓳˍ ꓢꓰꓽ ꓥ ꓥ꓿ ꓦꓲ-ꓐꓬꓱ ꓕꓳ 11 ꓕꓱ 23 ꓝꓲ ꓗꓪ ꓵ ꓠꓲꓹ ꓫꓵˍ ꓕꓱ ꓡꓱ ꓐꓯˍ꓿ ꓟꓳ-ꓫꓲ ꓔꓯ ꓦꓵꓻ ꓗꓷ ꓕꓯ ꓬꓲ ꓠꓽ ꓐꓲꓽˍ ꓟ ꓤ ꓠꓱ ꓤ ꓥ ꓟ ꓬꓲ ꓪꓽ ꓡꓳꓸ ꓟꓳˍ ꓠꓬꓲ ꓪ ꓔꓲ ꓕꓳ ꓪꓽ ꓔꓯ ꓟꓽ ꓙꓳ ꓙꓳ ꓬꓲ ꓐꓹ ꓐ ꓟꓹ ꓟ ꓡꓰ ꓙꓵꓻ ꓠꓲꓹ ꓗꓪ ꓐꓰ ꓬꓲ ꓔꓯ ꓦ ꓐ ꓢ ꓟ ꓚꓵ ꓔ ꓡꓳ꓿ ꓔꓱ ꓗꓪ ꓬꓲ ꓪꓽ ꓙꓵꓻ ꓠꓲꓹ ꓟꓲꓽ ꓔꓯ ꓡꓳꓸ ꓟꓳ ꓓ ꓥ꓿ ꓦꓬꓼ ꓠꓬꓲ ꓖꓳ ꓟ ꓠꓯꓸꓼ ꓗꓪ ꓮ ꓟꓬ ꓟꓽ ꓞꓲ ꓙꓵꓽ ꓗ ꓡꓲꓽˍ ꓟ ꓓꓳ ꓡ ꓟ ꓑꓶꓸ ꓓꓴ ꓞꓳ ꓑ ꓤ ꓥ ꓕ ꓑꓳꓸ ꓠꓬ ꓟꓶꓽ ꓬꓲ ꓝꓲ ꓐꓯ ꓠꓴ ꓟ ꓙꓵꓽ ꓗ ꓟ ꓓꓳ ꓩꓴ ꓡ ꓪ꓿ ꓮ ꓡꓳ ꓦꓬꓼ ꓠꓬꓲ ꓕꓱ ꓟ ꓕꓱ ꓡꓱ ꓓꓳ ꓡ ꓚꓰꓼ ꓐꓯ ꓠꓬ ꓮ ꓟ ꓣꓱꓽ ꓢꓴ ꓠꓬ ꓮ ꓡꓲ ꓓꓵꓽ ꓙꓽ ꓓꓴ ꓥ꓿ ꓕꓲ ꓘꓳ ꓠꓽ ꓠꓬ ꓞꓳ ꓫꓵꓸ ꓖꓴ ꓡ ꓓꓴ ꓥꓳ ꓕꓱ ꓡꓱ ꓓꓵꓽ ꓙꓽ ꓓꓴ ꓟꓽ ꓢꓷꓸ ꓥ꓿ ꓖꓳ ꓡꓱ ꓡ ꓐꓯ ꓪꓴ-ꓢ ꓬꓲ ꓠꓲꓹ ꓠꓵˍ ꓟ ꓤ ꓠꓱ ꓐꓯ ꓔꓯ ꓠꓬ ꓪꓴ-ꓢ ꓠꓬ ꓟꓽ ꓟꓶꓽ ꓬꓲ ꓝꓲ꓾ ꓪꓴ-ꓢ ꓠꓬ ꓬꓲ ꓔꓱꓹ ꓔꓱꓹ ꓕꓱ ꓡꓱ ꓙꓽ ꓖꓶˍ ꓐꓷ꓿ ꓮꓽ ꓘꓶꓸ ꓡꓲꓽˍ ꓟ ꓦꓲ ꓠꓬꓲ ꓠꓯꓸꓼ ꓗꓪ ꓙꓵꓽ ꓗ ꓕꓱ ꓟ ꓓꓳ ꓡ ꓕꓯ ꓖꓳ ꓡꓱ ꓥ ꓟꓲ ꓬꓲ ꓪꓽ ꓠꓬ ꓮ ꓡꓲ ꓐꓯ ꓪꓴ-ꓢ ꓠꓯꓸꓼ ꓗꓪ ꓠꓲꓹ ꓟ ꓪꓴ-ꓢ ꓦ ꓐ ꓢ ꓟ ꓟꓳ-ꓫꓲ ꓔꓯ ꓫ ꓚꓵ ꓔ ꓥ ꓐꓯˍ꓿ ꓖꓳ ꓗꓸ ꓠꓯꓸ ꓠꓬ ꓪꓴ-ꓢ ꓡꓰ ꓙꓽ ꓖꓶ ꓢꓲ ꓕꓲ ꓚ ꓕꓲ ꓚ ꓟꓳ-ꓫꓲ ꓔꓯ ꓮꓸ ꓙꓬ ꓘꓶꓽ ꓗꓪ ꓐꓰ ꓕꓲ ꓚ ꓙꓳˍ ꓵ ꓓꓰˍ ꓟ ꓕꓲ ꓚ ꓠꓬ ꓪ ꓔꓲ ꓙꓵꓽ ꓠꓬꓲ ꓕꓲ ꓗꓪ ꓛꓲ ꓑꓲ ꓡꓰˍ ꓟ ꓠꓽ ꓪꓴ-ꓢ ꓡꓲꓽ ꓬꓰˍ ꓟ ꓟꓽ ꓥ ꓡ꓿ ꓮꓽ ꓐꓽˍ ꓟ ꓙꓵꓻ ꓠꓲꓹ ꓑꓶꓸ ꓓꓴ ꓟꓽ ꓥ ꓡ꓿ ꓮꓽ ꓐꓽˍ ꓟ ꓙꓵꓻ ꓠꓲꓹ ꓠꓬꓲ ꓢꓯꓸ ꓞꓹ ꓟ ꓙꓵꓻ ꓠꓲꓹ ꓥ ꓟ ꓑꓶꓸ ꓓꓴ ꓪꓴ-ꓢ ꓬꓲ ꓡꓲꓽ ꓣꓱꓽ ꓠ ꓔ ꓟ ꓡ ꓞꓳ ꓔꓯ ꓪꓴ-ꓢ ꓡꓰ ꓛꓵꓽ ꓔꓴˍ ꓟ ꓠꓽ ꓮꓽ ꓘꓶꓸ ꓓꓵꓽ ꓙꓽ ꓟꓶ ꓓꓴ ꓥꓳ ꓥ꓿ ꓖꓳ ꓡꓱ ꓠꓬꓲ ꓤ ꓟꓶ ꓤ ꓐꓴ ꓙꓵꓻ ꓠꓲꓹ ꓙꓳˍ ꓐꓷ ꓐꓰ ꓕꓱ ꓡꓱ ꓡꓳꓸ ꓟꓳ ꓓꓻ ꓥ ꓥ꓿ ꓖꓳ ꓟ ꓑꓶꓸ ꓓꓴ ꓠꓬꓲꓸ ꓟꓲ ꓟꓲ ꓡꓰ ꓦꓬꓼ ꓠꓬꓲ ꓕꓱ ꓟ ꓠꓯꓸꓼ ꓗꓪ ꓡ ꓞꓳ ꓕꓲ ꓐꓱ ꓠꓬ ꓤ ꓠꓱ ꓠꓬ ꓮꓽ ꓘꓶꓸ ꓦꓵꓻ ꓗꓴ꓿ ꓖꓳ ꓡꓱˍ ꓟꓲ ꓤ ꓠꓱ ꓔꓯ ꓗꓪꓽ ꓫꓵꓽ ꓠꓲꓹ ꓟꓽ ꓫꓵ ꓢꓴ ꓥ ꓟꓲ ꓮꓽ ꓘꓶꓸ ꓙꓳ ꓥ ꓥ꓿ ꓠꓬꓲꓸ ꓟꓲ TV ꓗꓪ ꓬꓲ ꓫꓵꓹ ꓙꓵꓽ ꓗꓪ ꓡꓳꓸ ꓠꓬꓲ ꓕꓯ ꓤ ꓠꓱ ꓖꓪ ꓕꓲ ꓣꓳ ꓡꓳ ꓖꓶ ꓔ ꓙꓳ꓾ ꓗꓪ ꓕꓲ ꓣꓳ ꓖꓳ ꓟꓶ ꓙꓳ ꓐꓯ ꓫꓵꓽ ꓶꓻ ꓮꓽ ꓘꓶꓸ ꓙꓳˍ ꓥ꓿ ꓖ ꓠꓴ ꓮ ꓡꓲ ꓙꓽ ꓖꓶ ꓢꓲ ꓠꓲ ꓦꓵꓻ ꓡ ꓐꓯˍ ꓟꓲ ꓠꓴ ꓙꓽ ꓖꓶ ꓟꓽ ꓪ ꓢꓲ ꓦꓵꓻ ꓠ ꓥ ꓟꓲ ꓠꓴ ꓟꓶˍ ꓟ ꓠꓴ ꓡꓯꓼ ꓪ ꓕꓱ ꓟ ꓠꓬꓲ ꓪꓴ-ꓢ ꓡꓰ ꓖꓶ ꓡ ꓟ ꓥ ꓟ ꓐꓴ ꓓꓳ ꓠꓬꓲ ꓚꓴ ꓚꓳꓸ ꓐꓰ ꓗꓪꓽ ꓫꓵꓽ ꓠꓹ ꓟ ꓠꓬꓲ ꓣꓳ ꓟꓲ ꓐꓬꓱꓼ ꓘꓶꓽ ꓙꓳˍ ꓥ ꓐꓯˍ ꓟ ꓔꓯ ꓟꓳꓸ ꓥ ꓟꓲ ꓣꓳ ꓓꓵꓽ ꓙꓽ ꓛꓲ ꓡ ꓥ꓿ ꓝꓮꓲ ꓠꓬꓲ ꓤ ꓟꓶ ꓤ ꓐꓴ ꓠꓬ ꓙꓵꓻ ꓠꓲꓹ ꓙꓳˍ ꓟ ꓡꓰ ꓟꓽ ꓞꓲ ꓙꓵꓻ ꓠꓲꓹ ꓠꓯꓸꓼ ꓗꓪ ꓪꓽ ꓘꓴˍ ꓟ ꓠꓯꓸꓼ ꓗꓪ ꓟꓲ ꓓꓻˍ ꓟ ꓔꓲ ꓥ ꓢꓰꓽ ꓐꓷˍ ꓥ꓿ ꓔꓯ ꓗꓪ 1 ꓢ-ꓟꓴ-ꓬꓲ ꓕꓳ 1 ꓕꓱ 11 ꓝꓲꓸ ꓗꓪ ꓖꓳ ꓐꓳ ꓐꓰ ꓡꓳꓸ ꓠꓬꓲ ꓕꓯ ꓠꓬ ꓟꓸ ꓟꓲ ꓖꓳ ꓗꓪ ꓐꓳ ꓔ꓿ ꓖꓳ ꓗꓪ ꓠꓬ ꓦ-ꓠ ꓟꓸ ꓟꓲ ꓖꓳ ꓗꓪ ꓐꓳ ꓔ ꓥ ꓥ꓿ ꓦ-ꓠ ꓠꓬꓲ ꓢꓲꓽ ꓫꓬ ꓕꓳ ꓗꓪ ꓐꓰ ꓠꓬ ꓞꓳ ꓡꓱꓽ ꓟ ꓥ ꓡꓳ ꓐꓯˍ ꓥ꓿ ꓞꓳ ꓡꓱꓽ ꓐꓯˍ ꓟ ꓠꓬ ꓤ ꓠꓱ ꓟꓽ ꓙꓳ ꓢꓴ ꓔꓯ ꓐꓯˍ ꓫꓵꓽ ꓥꓳ ꓥ꓿ ꓖꓳ ꓡꓱˍ ꓟꓲ ꓦ-ꓠ ꓬꓲ ꓠꓲꓹ ꓟ ꓠꓯꓸꓼ ꓗꓪ ꓬꓲ ꓠꓲꓹ ꓟ ꓠꓬ ꓮꓽ ꓘꓶꓸ ꓪꓴ-ꓢ ꓔꓯ ꓟꓳꓸ ꓠꓲꓹ ꓟ ꓥꓳ ꓢꓲ ꓠꓲ ꓪꓴ-ꓢ ꓔꓯ ꓠꓲꓹ ꓪꓴꓽ ꓐꓰ ꓪꓽ ꓘꓴˍ ꓟ ꓠꓯꓸꓼ ꓗꓪ ꓬꓲ ꓚꓲ ꓛꓬ ꓠꓲꓹ ꓟ ꓗꓪ ꓐꓰ ꓫꓸ ꓕꓱ ꓓꓳ ꓡ ꓟ ꓬꓲ ꓠꓲꓹ ꓟ ꓗꓪ ꓐꓰ ꓐꓶꓽ ꓡꓰ ꓗꓪ ꓛꓲ ꓬꓲ ꓠꓬ ꓚꓵ ꓚꓵ ꓪꓴ-ꓢ ꓔꓯ ꓟꓳꓸ ꓠꓲꓹ ꓟ ꓥꓳ ꓢꓲ ꓪꓴ-ꓢ ꓡꓰ ꓚꓬꓴ ꓙ ꓡ ꓟ ꓪꓴ-ꓢ ꓡꓰ ꓬꓰ ꓙ ꓡ ꓟ ꓔꓯ ꓠꓲꓹ ꓥꓳ ꓢꓲ ꓪꓽ ꓘꓴˍ ꓟ ꓔꓯ ꓡꓳꓸ ꓪꓴꓽ ꓟ ꓠꓬꓲ ꓮꓸ ꓟꓬꓸ ꓟꓽ ꓞꓲ ꓓꓵꓽ ꓙꓽ ꓟꓶ ꓓꓴ ꓥꓳ ꓥ꓿ ꓔꓱ ꓗꓪ 1 ꓢ-ꓟꓴ-ꓬꓲ ꓕꓳ ꓶ 1 ꓕꓱ 11 ꓝꓲ ꓪꓵꓼ ꓘꓶꓽ ꓡꓰ ꓮꓸ ꓫꓵˍ ꓟꓲ ꓐ ꓡ ꓟ ꓟꓯꓼ ꓜꓴ ꓐꓴ ꓬꓲ ꓧꓳꓽ ꓧꓳꓽ꓿ ꓠꓴ ꓚꓳ ꓟ ꓥꓪ ꓫꓸ ꓙꓵˍ ꓟ ꓗꓪ ꓔꓱꓹ ꓠꓬꓲ ꓙ ꓡꓯ꓿ ꓠꓴ ꓚꓳ ꓟ ꓥꓪ ꓔꓯ ꓟꓽ ꓟꓲ ꓡꓰ ꓡꓰ ꓜꓽ ꓕꓲ ꓣꓳ ꓖꓶ ꓡ ꓠꓬ ꓬꓲ ꓕꓲ ꓜꓲ ꓡꓱꓸꓼ ꓪꓴꓸ ꓓꓵ ꓟꓽ ꓛꓳ ꓛꓳ ꓠꓴ ꓔꓯ ꓣꓱꓽ ꓙ ꓢꓴ ꓬꓰ ꓝꓲˍ ꓥꓳ ꓐꓯˍ ꓡꓳ꓿ ꓔꓱ ꓗꓪ ꓠꓽ ꓕꓳ ꓐꓳ ꓚꓰꓼ ꓧꓪ ꓠꓯ ꓕꓱ ꓡꓱ ꓐꓳˍ ꓟꓽ ꓥ꓿ ꓦ-ꓠ ꓠꓽ ꓬꓲ ꓠꓲꓹ ꓟ ꓠꓯꓸꓼ ꓗꓪ ꓐꓰ ꓓꓵꓽ ꓙꓽ ꓢꓲ ꓪꓴ-ꓢꓺꓳ ꓥꓪ ꓡꓯ ꓫꓱꓹ ꓤ ꓡꓯ ꓮ ꓡꓲ ꓗꓷ ꓛꓲ ꓟꓽ ꓥ꓿ ꓬꓲ ꓢꓯꓼ ꓕꓲ ꓟ ꓓꓽ ꓔ ꓐꓯ ꓠꓽ ꓣꓳ ꓜꓴꓽ ꓟ ꓡꓯ ꓠ ꓡꓯ ꓠ ꓠꓹ ꓟꓽ ꓓ ꓗꓷ ꓡꓰ ꓐꓷˍ ꓥꓳ ꓥ꓿ ꓖꓳ ꓢꓲ ꓠꓲ ꓠꓴ ꓥꓪ ꓔꓯ ꓖꓶ ꓡꓯ ꓖꓶ ꓡ ꓟ ꓐꓯ ꓠꓲ ꓥꓪ ꓙꓲ ꓙꓲ ꓔꓯ ꓦꓵꓻ ꓓꓴ ꓥꓳ꓾ ꓥꓪ ꓔꓯ ꓠꓬꓲ ꓢꓲꓽ ꓫꓴ ꓢꓴ ꓥꓳ ꓐꓯ ꓟꓽ ꓐꓯˍ꓿ ꓠꓬꓲꓸ ꓟꓲ ꓕꓲ ꓖ ꓕꓲ ꓧꓪ ꓮꓽ ꓐꓽ ꓣꓱꓽ ꓢꓴ ꓐꓴ ꓣꓳ ꓜꓽ ꓔꓯ ꓶꓼ ꓤ ꓟꓵ ꓙꓲ ꓞꓲ ꓠꓲꓹ ꓟꓽ ꓫꓵ꓿ ꓥꓪ ꓜꓽꓳ ꓮ ꓡꓲ ꓗꓪ ꓔꓬ ꓖꓶ ꓬꓲ ꓡꓯ ꓮꓽ ꓐꓽ ꓘꓶꓸ ꓠꓽ ꓪ ꓮꓽ ꓐꓽ ꓔꓯ ꓟꓬ ꓢꓲꓽ ꓫꓴ ꓢꓴ ꓟ ꓠꓴ ꓔꓲ ꓥ ꓐꓯꓳ ꓫꓵ꓿ ꓖ ꓡꓰ ꓟꓽ ꓟꓲ ꓫꓴ ꓗꓴ ꓡꓯ ꓗꓷ ꓠꓴ ꓫꓵꓻ ꓕꓽ ꓠꓴ ꓫꓴ ꓟꓽ ꓫꓴ ꓟꓽ ꓢꓷꓸ ꓗꓷ ꓫꓵꓻ ꓕꓽ ꓖꓴ ꓡꓳ ꓡꓯ ꓟꓶ ꓥ꓿ ꓖꓳ ꓡꓯ ꓟꓲ ꓮꓽ ꓐꓽ ꓠꓲꓹ ꓟ ꓟꓶ ꓥ꓿ ꓮꓽ ꓐꓽ ꓠꓲꓹ ꓟ ꓠꓬ ꓠꓬꓲ ꓢꓲꓽ ꓫꓴ ꓠꓴ ꓟ ꓔꓯ ꓠꓲꓹ ꓘꓪ ꓫꓵˍ ꓐꓷ ꓒ ꓔꓬ ꓮꓽ ꓐꓽꓳ ꓔꓴ ꓗꓪ ꓔꓯ ꓔꓬ ꓟ ꓐꓯ ꓟ ꓔꓯ ꓑ ꓙꓽ ꓠꓲꓹ ꓫꓵˍ ꓐꓷˍ꓿ ꓖꓳ ꓡꓱ ꓥ ꓟꓲ ꓦ ꓠ ꓕꓲ ꓕꓲ ꓣꓳ ꓠꓬ ꓮ ꓡꓲ ꓐꓯˍ ꓟꓬ ꓢꓲꓽ ꓫꓴ ꓟꓽ ꓫꓴ ꓔꓯ ꓟꓽ ꓐꓯ ꓠꓬ ꓪ꓿ ꓮ ꓡꓲ ꓐꓯˍ ꓠꓴ ꓡꓰ ꓜꓽ ꓕꓲ ꓣꓳ ꓖꓶ ꓡ ꓠꓬꓲ ꓐꓯ ꓠꓬ ꓠꓴ ꓟꓬꓱꓽ ꓗꓪ ꓣꓱꓽ ꓙ ꓠꓹ ꓟ ꓐꓱ ꓶ ꓬꓰˍ ꓥꓳ ꓐꓯˍ ꓟ꓿ ꓖꓳ ꓡꓱ ꓠꓬꓲ ꓠꓬꓲꓸ ꓟꓲ ꓦ ꓠ ꓪꓽ ꓘꓴ ꓘꓶꓽ ꓕꓱ ꓟ ꓥ ꓟꓲ ꓮ ꓟꓬ ꓟꓽ ꓞꓲ ꓪꓴ-ꓢ ꓟꓲꓽ ꓙꓬ ꓗꓪ ꓠꓲꓼ ꓡꓰˍ ꓟ ꓪꓴ-ꓢ ꓟꓲꓽ ꓙꓬ ꓗꓪ ꓠꓯꓸ ꓡꓰˍ ꓟ ꓟꓸ ꓟꓲ ꓕꓱ ꓟ ꓥ ꓠꓬꓲ ꓪꓴ-ꓢ ꓡꓰ ꓬꓲ ꓔꓯ ꓜꓽ ꓕꓲ ꓣꓳ ꓖꓶ ꓗꓷ ꓟ ꓙ ꓖꓴ ꓠꓬ ꓕꓱ ꓗꓪ ꓪꓴ-ꓢ ꓔꓯ ꓮ ꓡꓲ ꓟꓲ ꓓꓳꓽ ꓖꓶˍ ꓟ ꓙ ꓖꓴ ꓗꓪ ꓕꓱ ꓡꓱ ꓐꓳ ꓔ ꓫꓵꓽ ꓕꓱ ꓡꓱ ꓙꓳˍ ꓥ ꓥ꓿ ꓖꓳ ꓡꓱ ꓠꓬꓲ ꓜꓽ ꓟꓶ ꓜꓽ ꓐꓴ ꓪꓴ-ꓢ ꓔꓯ ꓠꓲꓹ ꓪꓴꓽ ꓪꓽ ꓘꓴ ꓢꓯꓼ ꓕꓱ ꓟ ꓠꓬꓲ ꓪꓴ-ꓢ ꓠ ꓠꓹ ꓡꓳ ꓥ꓿ ꓪꓴ-ꓢ ꓟꓲ ꓬꓲ ꓔꓯ ꓫꓱꓸ ꓤ ꓢꓲ ꓜꓽ ꓕꓲ ꓣꓳ ꓖꓶˍ ꓡꓳ꓿ ꓡꓱ ꓡꓯ ꓐꓯˍ ꓟꓲ ꓬꓲ ꓪꓵꓼ ꓔ ꓟ ꓡꓰ ꓐꓰ ꓬꓲ ꓠꓬ ꓪꓴ-ꓢ ꓔꓯ ꓣꓱꓽ ꓙ ꓠꓹ ꓟ ꓔꓲ ꓒ ꓬꓲ ꓡꓯꓼ ꓔꓬ ꓗꓪ ꓝꓲ ꓪꓴꓽ ꓗꓷ ꓢꓲ ꓕꓲ ꓜꓲ ꓡꓱꓸꓼ ꓪꓴ-ꓢ ꓟꓬꓱꓽ ꓬꓰˍ ꓟ ꓐꓯ ꓟꓴ ꓫꓬꓹ ꓟ ꓟꓬꓱꓽ ꓬꓰˍ ꓟ ꓟꓷꓽ ꓠꓷꓹ ꓝꓸ ꓟ ꓬꓰˍ ꓟ ꓢ-ꓟꓴ-ꓬꓲ ꓕꓲ ꓜꓲ ꓡꓱꓸꓼ ꓪꓴ-ꓢ ꓔꓯ ꓣꓱꓽ ꓙ ꓢꓴ ꓒꓬꓱꓼ ꓡ ꓟ ꓥꓳ꓿ ꓮꓸ ꓫꓵ ꓗꓪ ꓐꓰ ꓥ ꓙꓲ ꓠꓲꓹ ꓗꓪ ꓐꓰ ꓪꓽ ꓘꓴ ꓘꓶꓽ ꓗꓪ ꓐꓰ ꓪꓴ-ꓢ ꓡꓰ ꓓꓽ ꓔꓳ ꓡ ꓟ ꓑꓶꓸ ꓓꓴ ꓕꓱ ꓡꓱ ꓒꓬꓱꓼ ꓡ ꓫꓵꓽ ꓥ ꓐꓷ ꓥ꓿ ꓝꓮꓲ ꓕꓲ ꓘꓶꓽ ꓗꓪ ꓠꓬ ꓜꓽ ꓟꓶ ꓜꓽ ꓐꓴ ꓣꓱꓽ ꓙ ꓟ ꓠꓯꓸꓼ ꓗꓪ ꓠꓲꓹ ꓡꓱ ꓢꓴ ꓥ ꓐꓷ ꓥ꓿ ꓢꓲ ꓒꓽ ꓬꓰ-ꓢꓴ ꓟꓲ ꓠꓯ ꓗꓪ ꓔꓬ ꓟ ꓦꓲ ꓠꓬꓲ ꓠꓯꓸꓼ ꓗꓪ ꓠꓬ ꓢꓲ ꓒꓽ ꓬꓰ-ꓢꓴ ꓠꓬ ꓓꓽ ꓖ ꓡꓰ ꓧꓪ ꓙ ꓖꓴ ꓫꓱꓽ ꓢꓲ ꓪꓴ-ꓢ ꓟꓲꓽ ꓬꓰˍ꓿ ꓠꓬꓲꓸ ꓟꓲ ꓦꓬꓼ ꓠꓬꓲ ꓗꓪ ꓠꓬ ꓙ ꓖꓴ ꓫꓱꓽ ꓢꓲ ꓮꓽ ꓘꓶꓸ ꓟꓽ ꓬꓰ ꓔꓬ ꓪ ꓟꓽ ꓥ꓿ ꓔꓲ ꓑꓹ ꓤ ꓐꓯ ꓡꓰ ꓟꓳꓻ ꓓꓳ ꓟ ꓡ ꓟꓳꓻ ꓓꓳ ꓟ ꓠꓲꓹ ꓞꓲ ꓥꓪ ꓧꓶꓸ ꓖꓯ ꓡꓰ ꓟꓳꓻ ꓓꓳ ꓔꓯ ꓗꓽ ꓠꓬꓹ ꓢꓲ ꓟꓽ ꓥ꓿ ꓒꓴꓽ ꓖꓬ ꓡ ꓬꓲ ꓢꓲ ꓛꓲ ꓠꓲ ꓐꓯ ꓠꓲ ꓟꓽ ꓥ꓿ ꓗꓪ ꓟꓳꓻ ꓓꓳ ꓫꓵꓸ ꓒ ꓪꓽ ꓠꓯ ꓑꓱꓽ ꓠꓯ ꓑꓱꓽ ꓦꓬ ꓟꓽ ꓥ ꓡꓰ ꓙꓽ ꓘꓴ ꓗꓷ ꓡꓰ ꓢꓯ꓿ ꓮ ꓟꓶ ꓕꓲ ꓞꓲꓼ ꓗꓪ ꓫꓱꓽ ꓠꓹ ꓟ ꓮꓽ ꓘꓶꓸ ꓟꓽ ꓬꓰ ꓔꓬꓳ꓿ ꓥꓪ ꓕꓲ ꓫꓱꓽ ꓙꓰ ꓠꓯ ꓢꓴ ꓥꓪ ꓔꓯ ꓡꓰ ꓟꓳꓻ ꓥ ꓢꓲ ꓟꓳꓻ ꓓꓳ ꓙꓳ ꓟꓽ ꓘꓴ ꓢꓴ ꓟꓳꓻ ꓥ ꓢꓲ ꓞꓳ ꓤ ꓪꓽ ꓤ ꓐꓴ ꓠꓬ ꓫꓱꓽ ꓠꓹ ꓟ ꓡꓰ ꓮꓽ ꓘꓶꓸ ꓟꓽ ꓬꓰ ꓔꓬ ꓪ ꓥ꓿ ꓢꓲ ꓒꓽ ꓬꓰ-ꓢꓴ ꓔꓬ ꓟ ꓦꓲ ꓠꓬꓲ ꓠꓯ ꓗꓪ ꓙ ꓖꓴ ꓫꓱꓽ ꓢꓴ ꓟꓲꓽ ꓬꓰ ꓕꓲ ꓗꓹ ꓧꓪ ꓠꓬ ꓮꓸ ꓟꓴꓽ ꓜꓶꓽ ꓢꓲ ꓕꓲ ꓗꓹ ꓕꓲ ꓧꓪ ꓔꓯ ꓥ ꓢꓲ ꓒꓽ ꓬꓰ-ꓢꓴ ꓮꓸ ꓟꓴꓽ ꓜꓶꓽ ꓫꓬꓼ ꓟꓬ ꓧꓪ ꓠꓽ ꓟꓽ ꓙꓳ꓿ ꓝꓮꓲ ꓠꓬ ꓡꓲ ꓗꓪ ꓐꓰ ꓓꓵꓽ ꓓꓳ ꓢꓲ ꓡꓲ ꓕꓯꓽ ꓢꓲ ꓗꓪ ꓔꓬ ꓢꓲ ꓪꓴ-ꓢ ꓶꓼ ꓓꓳ ꓫꓱꓹ ꓓꓳ ꓚˍ ꓟ ꓟꓲ ꓕꓱ ꓡꓱ ꓙꓳˍ ꓥ꓿ ꓖꓳ ꓡꓱ ꓠꓬꓲ ꓢꓲ ꓒꓽ ꓬꓰ-ꓢꓴ ꓠꓬ ꓖꓶ ꓡ ꓟ ꓜꓽ ꓓꓴ ꓔꓯ ꓘꓴ ꓣꓴ ꓬꓲ ꓪꓽ ꓠꓲꓹ ꓒꓴˍ ꓟ ꓦꓲ ꓗꓪ ꓬꓲꓼ ꓔ ꓢꓲ ꓠꓲ ꓶꓼ ꓓꓳ ꓫꓱꓹ ꓓꓳ ꓪꓴ-ꓢ ꓗꓴꓷꓼ ꓐꓱ ꓶ ꓟꓲꓽ ꓬꓰ ꓗꓷ ꓟ ꓥꓳ꓿ ꓡꓴꓽ ꓘꓹ ꓕꓳ ꓶ 8 ꓕꓱ 3 ꓝꓲ ꓩꓴ-ꓡꓲ-ꓦꓲ ꓙꓵꓽ ꓢꓴ ꓘꓴ-ꓢ ꓬꓲ ꓤ ꓟꓶ ꓬꓳ-ꓦ-ꓠ ꓐꓰ ꓢꓴ-ꓢ-ꓠ ꓐꓰ ꓠꓱꓸ ꓐꓯꓼ ꓤ ꓟꓶ ꓤ ꓮꓽ ꓟꓬꓹ ꓣꓳ ꓠꓬ ꓚꓲ ꓛꓬ ꓒꓴ ꓣꓱꓽ ꓢꓲ ꓬꓰ-ꓢꓴ ꓐꓰ ꓬꓲ ꓚꓳꓽ ꓒꓯꓹ ꓐꓴ ꓔꓯ ꓣꓱꓽ ꓙ ꓡꓳ꓿ ꓮ ꓟꓬ ꓟꓽ ꓞꓲ ꓒꓵꓹ ꓫꓵꓽ ꓐꓯ ꓘꓶ ꓕꓲ ꓟ ꓥꓳ꓿ ꓞꓳ ꓤ ꓐꓯˍ ꓟ ꓠꓬ ꓠꓲꓹ ꓟ ꓙꓳ ꓢꓴˍ ꓡꓰ ꓥꓳ꓿ ꓖꓳ ꓡꓱ ꓥ ꓟꓲ ꓣꓱꓽ ꓙ ꓠꓹ ꓟ ꓠꓲꓹ ꓟ ꓕꓲ ꓟꓽ ꓘꓶꓸ ꓣꓱꓽ ꓬꓯꓼ ꓥ꓿ ꓮ ꓟꓬ ꓙꓳˍ ꓐꓰ ꓡꓰ ꓖꓶ ꓠꓲꓹ ꓟꓽ ꓫꓵ ꓣꓱꓽ ꓙ ꓠꓲꓹ ꓟꓽ ꓫꓵ ꓠꓬ ꓮ ꓡꓲ ꓖꓶ ꓞꓳ ꓪꓽ ꓟꓬ ꓮ ꓡꓲ ꓖꓶ ꓒꓬꓱꓼ ꓡ ꓠꓹ꓿ ꓖꓳ ꓡꓱ ꓟꓲ ꓕꓱ ꓗꓪ ꓤ ꓟꓶ ꓤ ꓕꓱ ꓕꓲ ꓣꓳ ꓕꓲ ꓜꓴ ꓠꓬ ꓕꓱ ꓗꓪ ꓐꓯ ꓓ ꓟ ꓠꓬꓲ ꓠꓬꓲꓸ ꓟꓲ ꓣꓳ ꓪꓴ-ꓢ ꓤ ꓠꓱ ꓐꓴ ꓔꓯ ꓢꓯꓼ ꓖꓶ ꓠꓹ ꓟ ꓐꓯ ꓘꓶ ꓥ ꓟꓲ ꓥꓳ ꓥ꓿ ꓕꓱ ꓗꓪ ꓔꓬ ꓢꓴ ꓮꓽ ꓙꓵ ꓠꓬ ꓢꓲ ꓒꓽ ꓬꓰ-ꓢꓴ ꓐꓰ ꓬꓲ ꓚꓳꓽ ꓒꓯꓹ ꓐꓴ ꓔꓯ ꓣꓱꓽ ꓙ ꓡꓳ ꓕꓱ ꓡꓱ ꓐꓯˍ ꓥ꓿ ꓠꓬꓲꓸ ꓟꓲ ꓕꓱ ꓗꓪ ꓐꓳ ꓔ ꓟ ꓡꓰ ꓕꓱ ꓗꓪ ꓡꓰ ꓐꓳ ꓔ ꓤ ꓟꓶ ꓤ ꓐꓴ 10 ꓘꓳꓼ ꓐꓬ ꓟ ꓜꓲꓼ ꓓꓴ ꓐꓯˍ ꓟ ꓕꓱ ꓡꓱ ꓐꓯˍ ꓥꓳ꓿ ꓐꓳ ꓠꓬꓲ ꓗꓪ ꓤ ꓟꓶ ꓤ ꓐꓴ ꓖꓶ ꓮꓽ ꓘꓶꓸ ꓠꓲꓹ ꓡꓱˍ ꓮꓽ ꓘꓶꓸ ꓢꓯꓼ ꓕꓵꓼˍ ꓧꓶꓸ ꓕꓯ ꓠꓲꓹ ꓟ ꓟꓽ ꓡꓱ ꓢꓴ ꓡꓰ ꓠꓲꓹ ꓟ ꓮꓽ ꓘꓶꓸ ꓡꓱ ꓡ ꓪ꓿ ꓔꓱꓹ ꓔꓱꓹ ꓐꓯ ꓕꓯ ꓥꓪ ꓠꓬꓲ ꓟ ꓕꓱ ꓗꓪ ꓮꓸ ꓠ ꓮꓸ ꓒꓴ ꓦꓲ ꓢꓲ ꓟ ꓧꓶꓸ ꓕꓯ ꓬꓲ ꓪꓽ ꓘꓴ ꓟꓽ ꓗꓴꓸ ꓟꓸ ꓟꓲ ꓡꓰ ꓵ ꓟꓽ ꓗꓴꓸ ꓪꓽ ꓘꓴ ꓦꓲ ꓕꓲ ꓧꓪꓹ ꓧꓪꓹ ꓟꓲꓽ ꓞꓽ ꓡꓰ ꓟ ꓐꓴ ꓡ ꓟꓽ ꓪ ꓥ꓿ ꓖꓳ ꓡꓱ ꓟꓲ ꓪꓽ ꓘꓴ ꓦꓲ ꓕꓲ ꓟ ꓠꓯꓸꓼ ꓗꓪ ꓬꓲ ꓔꓯ ꓟꓲ ꓫꓱꓹ ꓦꓵ ꓡꓳ ꓕꓱ ꓡꓱ ꓐꓯˍ ꓟ ꓪꓽ ꓘꓴ ꓦꓲ ꓕꓲ ꓟ ꓗꓪ ꓚꓳꓸ ꓠꓲ ꓦ ꓗꓪ ꓢꓷꓸ ꓡꓳ ꓦ ꓗꓪ ꓪꓴꓽ ꓡꓳ ꓦ ꓗꓪ ꓬꓲ ꓢꓲ ꓓꓴ ꓬꓲ ꓖꓶ ꓕꓱ ꓡꓱ ꓬꓲ ꓔꓬ ꓥꓳ ꓡꓯ꓿ ꓮꓸ ꓫꓵ ꓐꓴ ꓓꓴ ꓕꓱ ꓟ ꓠꓬ ꓣꓳ ꓦ ꓗꓪ ꓡꓰ ꓐꓯ ꓦ ꓗꓪ ꓟꓲꓽ ꓬꓰ ꓔꓶ ꓦ ꓗꓪ ꓡ ꓞꓳ ꓝꓲ ꓔꓶ ꓦ ꓗꓪ ꓡ ꓞꓳ ꓫꓬꓹ ꓦꓵ ꓡ ꓡꓳ ꓟ ꓟꓲꓽ ꓬꓰ ꓔꓶ ꓖꓳ ꓡꓱ ꓠꓬꓲ ꓠꓱꓸ ꓐꓯꓼ ꓠꓱꓸ ꓙꓲ ꓗꓪ ꓙꓳ ꓟꓽ ꓥ ꓐꓷˍ꓿ ꓣꓳ ꓠꓯꓸꓼ ꓗꓪ ꓪꓴ-ꓢ ꓡ ꓞꓳ ꓐꓴ ꓜꓲꓼ ꓡꓯꓽ ꓘꓳˍ ꓟ ꓗꓪ ꓐꓰ ꓪꓴ-ꓢ ꓟꓲ ꓓꓳꓽ ꓓꓳ ꓡ ꓟ ꓕꓱ ꓡꓱ ꓙꓳˍ ꓐꓷ ꓥ꓿ ꓖꓳ ꓡꓱ ꓠꓬꓲ ꓟꓲ ꓣꓳ ꓐꓳ ꓠꓲꓹ ꓢꓴ ꓥ ꓟꓲ ꓧꓳꓹ ꓡꓯꓽ ꓘꓳˍ ꓟ ꓪꓽ ꓡꓯꓽ ꓘꓳˍ ꓟ ꓠꓬ 10 ꓘꓳꓼ ꓐꓲ ꓡꓰꓳ ꓐꓯ ꓕꓯ ꓕꓱ ꓟ ꓗꓹ ꓛꓲ ꓓꓴ ꓥꓳ꓿ 10 ꓘꓳꓼ ꓐꓲ ꓡ ꓟ ꓠꓬ ꓡꓯꓼ ꓒꓯꓹ ꓕꓲ ꓐꓽ ꓡꓰ ꓥ ꓢꓲ ꓥ ꓟꓶ ꓮ ꓟꓶ ꓬꓰ ꓠ ꓓꓹ ꓟ ꓟꓬꓽ ꓘꓶꓸ ꓙꓳˍ ꓢꓲ ꓥ꓿ ꓕꓱ 10 ꓠꓬꓲ ꓔꓯ ꓥꓳ ꓐꓯ ꓠꓬ ꓣꓳ ꓐꓳ ꓠꓲꓹ ꓢꓯꓼ ꓕꓵꓼ ꓡ ꓟ 10 ꓘꓳꓼ ꓬꓰ ꓕꓲ ꓠꓬꓲ ꓐꓯ ꓛꓳ ꓡꓯ꓿ ꓮ ꓟꓶ ꓕꓲ ꓙꓳˍ ꓖꓳ ꓐꓳ ꓓꓳ ꓮ ꓘꓶꓸ ꓙꓳˍ ꓢꓲ ꓥ꓿ ꓡꓯꓼ ꓫꓵ ꓢꓯꓼ ꓕꓵꓼ ꓡꓯ ꓠꓲꓹ ꓟ ꓕꓽ ꓐꓬ ꓡꓰ ꓝꓲ ꓪꓴ-ꓢ ꓐꓰ ꓣꓳ ꓢꓯꓼ ꓕꓵꓼ ꓟ ꓠꓬ ꓗꓸ ꓠꓸ ꓢ ꓞꓰꓻ ꓡꓰˍ ꓟ ꓟꓽ ꓙꓳˍ ꓛꓳ ꓐꓱ ꓣꓳ ꓢꓯꓼ ꓕꓵꓼˍ ꓐꓯ ꓟꓽ ꓢꓯꓼ ꓕꓵꓼˍ ꓐꓯ ꓐꓯ ꓟ ꓕꓱ ꓡꓱ ꓛꓲˍ ꓡꓰ ꓙꓳˍ ꓫꓵꓽ ꓥ ꓥ꓿ ꓖꓳ ꓡꓱ ꓠꓬꓲ ꓣꓳ ꓮ ꓡꓲ ꓕꓱ ꓥ ꓟꓲ ꓪꓴ-ꓢ ꓟꓬꓱꓽ ꓗꓪ ꓢꓯꓼ ꓕꓵꓼˍ ꓟ ꓠꓬ ꓮꓽ ꓠꓱ ꓗꓪ ꓟ ꓤ ꓟꓶ ꓤ ꓐꓴ ꓥ ꓟꓲ ꓕꓱ ꓡꓱ ꓢꓯꓼ ꓕꓵꓼ ꓗꓷ ꓟ ꓡꓰ ꓐꓰ ꓣꓳ ꓥ ꓟꓲ ꓕꓱ ꓡꓱ ꓢꓯꓼ ꓕꓵꓼ ꓠ ꓗꓹ ꓥ꓿ ꓝꓮꓲ ꓠꓬ ꓤ ꓟꓶ ꓤ ꓐꓴ ꓠꓬ ꓢꓯꓼ ꓐꓽ ꓫꓵꓽ ꓥꓳ ꓠꓽ ꓐꓯ ꓗꓷꓳ꓿ ꓖꓳ ꓡꓱ ꓟꓲ ꓬꓲ ꓪꓽ ꓠꓯꓸꓼ ꓗꓪ ꓢꓯꓼ ꓕꓵꓼ ꓓꓳ ꓡ ꓟ ꓟꓬꓱꓽ ꓐꓬꓱꓼ ꓘꓶꓽ ꓟ ꓠꓬ ꓮ ꓟꓬ ꓟꓽ ꓞꓲ ꓓꓵꓽ ꓙꓽ ꓟꓶˍ ꓥ꓿ ꓝꓲ ꓓꓴ ꓕꓳ ꓶ 9 ꓕꓱ 39 ꓐꓰ 41 ꓝꓲ ꓠꓯꓸꓼ ꓗꓪ ꓕꓯ-ꓐꓲ-ꓕ ꓐꓯˍ ꓟ ꓕꓲ ꓣꓳ ꓙꓳ ꓥ ꓥ꓿ ꓕꓯ-ꓐꓲ-ꓕ ꓕꓱ ꓟ ꓠꓬ ꓢꓲꓽ ꓫꓬ ꓕꓳ ꓶ ꓗꓪ ꓠꓬ ꓞꓳ ꓐꓳ ꓟ ꓖꓳ ꓖꓶ ꓟꓽ ꓐꓯˍ ꓟꓶ ꓥ꓿ ꓞꓳ ꓐꓳ ꓟ ꓖꓳ ꓖꓶ ꓟꓽ ꓐꓯˍ ꓖꓳ ꓡꓱ ꓡ ꓐꓯˍ ꓟꓲ ꓬꓲ ꓠꓯꓸꓼ ꓗꓪ ꓙꓳˍ ꓟ ꓚꓴꓽ ꓬꓲꓹ꓾ ꓬꓲ ꓠꓯꓸꓼ ꓗꓪ ꓙꓳˍ ꓟ ꓢꓯꓼ ꓪꓽ꓾ ꓬꓲ ꓠꓯꓸꓼ ꓗꓪ ꓐ ꓡ ꓟ ꓡꓰ ꓐꓯ ꓪꓴ-ꓢ ꓡꓯꓼ ꓫꓴ ꓕꓱ ꓟ ꓔꓯ ꓬꓲ ꓠꓬ ꓟꓽ ꓚꓵ ꓔ ꓔ ꓪꓴ-ꓢ ꓔꓯ ꓣꓱꓽ ꓙ ꓟꓽ ꓬꓰˍ꓿ ꓟꓶꓽ ꓛꓵꓽ ꓟ ꓐꓴ ꓔꓯ ꓕꓱ ꓮꓸ ꓠꓳ ꓕꓱ ꓟ ꓠꓴ ꓐꓱ ꓶ ꓥꓳ꓾ ꓕꓱ ꓕꓱ ꓟ ꓮꓸ ꓘꓳ ꓕꓱ ꓟ ꓠꓴ ꓐꓱ ꓶ ꓥꓪ ꓙꓲꓼ ꓖꓶ ꓔꓳ ꓫꓵꓽ ꓥꓳ꓾ ꓕꓱ ꓕꓱ ꓟ ꓠꓴ ꓡꓯꓼ ꓐꓲ ꓕ ꓓꓴ ꓥꓪ ꓡꓰ ꓙꓲꓼ ꓔꓳ ꓫꓵꓽ ꓥꓳ꓿ ꓮ ꓡꓳ ꓮꓸ ꓟꓬꓸ ꓟꓽ ꓞꓲ ꓡꓳꓸ ꓐꓲ ꓓꓴ ꓐꓯ ꓘꓶꓽ ꓥꓳ꓿ ꓕꓯ-ꓐꓲ-ꓕ ꓕꓱ ꓕꓲ ꓣꓳ ꓬꓰ ꓗꓷ ꓟ ꓟꓬꓱꓽ ꓐꓬꓱꓼ ꓘꓶꓽ ꓕꓱ ꓟ ꓮꓸ ꓟꓬꓸ ꓟꓽ ꓞꓲ ꓠꓲꓹ ꓗꓪ ꓫꓵꓻ ꓓꓴ ꓙꓳˍ ꓥ꓿ ꓖꓳ ꓡꓱ ꓠꓬꓲ ꓟꓶꓽ ꓛꓵꓽ ꓟ ꓐꓴ ꓠꓬꓲ ꓬꓲ ꓜꓴ ꓜꓴ ꓑꓲ-ꓔꓬ ꓕꓱ ꓬꓲ ꓠꓲ ꓙꓲꓳ ꓡ ꓟ꓾ ꓬꓲ ꓠꓲ ꓙꓲꓳ ꓡ ꓟ꓿ ꓥꓪ ꓐꓯ ꓠꓬ ꓮ ꓠꓬꓲ ꓖꓳ ꓗꓪ ꓠꓬ ꓠꓬꓲ ꓥꓳ ꓢꓯꓼ ꓓꓳˍ ꓡꓰ ꓟꓽ ꓢꓷ꓿ ꓖꓳ ꓕꓯ ꓪꓴ-ꓢ ꓬꓲ ꓪꓴ-ꓢ ꓡꓰ ꓫꓱꓸ ꓤ ꓢꓲ ꓠꓲ ꓬꓲ ꓔꓯ ꓝꓮꓲ ꓕꓲ ꓧꓪꓹ ꓢꓯꓸ ꓬꓲꓼ ꓡ ꓝꓲꓳ꓿ ꓖꓳ ꓡꓱ ꓠꓬꓲ ꓤ ꓟꓶ ꓤ ꓐꓴ ꓣꓱꓽ ꓙ ꓟ ꓠꓲꓹ ꓡꓱˍ ꓟ ꓫꓱꓸ ꓤˍ ꓟ ꓟꓬꓱꓽ ꓒꓬꓱꓽ ꓗꓷ ꓠꓬ ꓢꓲꓽ ꓫꓬ ꓕꓳ ꓶ ꓠꓯꓸꓼ ꓗꓪ ꓮꓸ ꓟꓬꓸ ꓟꓽ ꓞꓲ ꓠꓲꓹ ꓗꓪ ꓫꓵꓻ ꓓꓴ ꓙꓳˍ ꓥ꓿ ꓖꓳ ꓡꓱ ꓠꓬꓲ ꓠꓬꓲꓸ ꓟꓲ ꓣꓳ ꓥ ꓟꓲ ꓕꓯ-ꓐꓲ-ꓕ ꓟꓽ ꓥ ꓟꓲ ꓣꓳ ꓥ ꓟꓲ ꓢꓯꓼ ꓕꓵꓼ ꓐ ꓡ ꓥ꓿ ꓥ ꓟꓽ ꓥ꓾ ꓣꓳ ꓥ ꓟꓲ ꓢꓯꓼ ꓕꓵꓼ ꓐ ꓡ ꓥ꓿ ꓣꓳ ꓥ ꓟꓲ ꓠꓲꓹ ꓡꓱ ꓐ ꓡ ꓥ꓿ ꓣꓳ ꓥ ꓟꓲ ꓦ ꓗꓪ ꓢꓯꓼ ꓕꓵꓼ ꓠꓽ ꓟ ꓬꓲ ꓙꓵꓻ ꓣꓳ ꓠꓯꓸꓼ ꓗꓪ ꓙꓳˍ ꓥ꓿ ꓖꓳ ꓟ ꓑꓶꓸ ꓓꓴ ꓟꓴ ꓡꓳ ꓙꓳˍ ꓕꓯ ꓟꓲꓽ ꓬꓰ ꓐꓯˍ ꓟ ꓠꓬ ꓠꓬꓲꓸ ꓟꓲ ꓣꓳ ꓬꓲ ꓙꓵꓻ ꓕꓱ ꓟ ꓠꓬ ꓣꓳ ꓔꓯ ꓗꓪ ꓙꓳˍ ꓟ ꓑꓶꓸ ꓓꓴ ꓣꓳ ꓥ ꓟꓲ ꓡꓯꓼ ꓫꓵ ꓢꓯꓼ ꓕꓵꓼ ꓙꓰ ꓡꓯ ꓥ꓿ ꓠꓬꓲꓸ ꓟꓲ ꓕꓯ ꓟꓵꓽ ꓗꓪ ꓠꓬ ꓤ ꓟꓶ ꓤ ꓔꓯ ꓮꓽ ꓘꓶꓸ ꓙꓳ ꓪꓴꓽ ꓥ꓿ ꓪꓽ ꓚꓲ ꓕꓲ ꓚꓲ ꓐꓯ ꓡꓰ ꓤ ꓟꓶ ꓤ ꓟꓲ ꓔꓯ ꓛꓳ ꓢꓲ ꓟꓲ ꓥ꓿ ꓮꓸ ꓙꓬ ꓡꓳ ꓗꓸ ꓕꓲ ꓟ ꓐꓯ ꓡꓰ ꓠꓲ ꓤ ꓟꓶ ꓤ ꓟꓲ ꓔꓯ ꓛꓳ ꓢꓲ ꓠꓲ ꓕꓱ ꓡꓱ ꓐꓯ ꓥ ꓥ꓿ ꓞꓳ ꓘꓹ ꓟꓬꓽ ꓡꓰ ꓤ ꓟꓶ ꓤ ꓟꓲ ꓔꓯ ꓝꓲ ꓢꓲ ꓕꓱ ꓡꓱ ꓕꓯ ꓟꓵꓽ ꓗꓪ ꓕꓱ ꓡꓱ ꓬꓰˍ ꓟ ꓙꓳˍ꓿ ꓮꓸ ꓫꓵ ꓐꓴ ꓓꓴ ꓮ ꓟ ꓠꓬꓲ ꓒꓵꓽˍ ꓥ꓾ ꓮ ꓟ ꓠꓬꓲ ꓢꓯꓼ ꓟꓬ ꓡ ꓔꓶꓸ ꓥ꓿ ꓮꓸ ꓙꓬ ꓥ ꓟꓲ ꓣꓳ ꓓꓳꓽˍ ꓟ ꓐꓴ ꓓꓴ ꓣꓳ ꓔꓯ ꓮ ꓡꓲ ꓐꓯ ꓟꓽ ꓫꓵ ꓠꓹ ꓟ ꓐꓱ ꓢꓲ ꓪꓽ ꓚꓲ ꓡꓳ ꓘꓳ ꓥ ꓠꓬ ꓞꓳ ꓘꓹ ꓮ ꓡꓲ ꓫꓵꓽ ꓥ ꓟꓲ ꓮ ꓟ ꓔꓯ ꓝꓲ ꓢꓲ ꓕꓱ ꓡꓱ ꓟꓬ ꓟ ꓕꓱ ꓡꓱ ꓙꓳ ꓚꓰꓼ ꓥ꓿ ꓮ ꓟ ꓠꓬ ꓢꓯꓼ ꓟꓬ ꓖꓶ ꓢꓴ ꓪꓴꓸ ꓙꓴꓽ ꓕꓱ ꓡꓱ ꓢꓪꓸ ꓢꓲ ꓕꓱ ꓡꓱ ꓬꓰˍ ꓟ ꓥ ꓐꓷ ꓥ꓿ ꓖꓳ ꓡꓱ ꓠꓬꓲ ꓤ ꓟꓶ ꓤ ꓐꓴ ꓢꓯꓼ ꓕꓵꓼ ꓠꓹ ꓠꓹ ꓟ ꓟꓲꓽ ꓐꓬꓱꓼ ꓘꓶꓽ ꓠꓬ ꓤ ꓦꓵ ꓠꓵ ꓦꓵˍ ꓟ ꓥ ꓟꓲ ꓕꓱ ꓟ ꓥꓳ꓿ ꓕꓱ ꓟ ꓠꓬ ꓮ ꓡꓲ ꓖꓶ ꓡꓲꓹ ꓙꓰ ꓟꓽ ꓓ ꓣꓱꓽ ꓬꓰ ꓠ ꓔ ꓫꓵꓽ ꓕꓲ ꓩꓴ ꓠꓲ ꓥ ꓐꓷˍ ꓥ꓿ ꓠꓴ ꓮ ꓕꓽ ꓦꓵ ꓤ ꓐꓯ ꓟ ꓠꓴ ꓓꓯ ꓓꓻ ꓥꓳ ꓖꓳ ꓡꓯ ꓟꓲ ꓦꓵ ꓠꓹ ꓟ ꓟꓲꓽ ꓐꓬꓱꓼ ꓘꓶꓽ ꓠꓬ ꓣꓳ ꓠꓯꓸꓼ ꓗꓪ ꓙꓳˍ ꓐꓷˍ ꓥ꓿ ꓥꓪ ꓠꓴꓽ ꓛꓳꓽ ꓒꓯꓹ ꓕꓲ ꓣꓳ ꓙꓳˍ ꓥ꓿ ꓬꓲ ꓤ ꓐꓴ ꓠꓬ ꓮꓽ ꓘꓶꓸ ꓟꓸ ꓟ ꓠꓹ ꓙꓲ ꓒꓶꓽ ꓓꓴ ꓬꓰ ꓒꓲꓸ ꓛꓲ ꓕꓱ ꓡꓱ ꓗ ꓠꓬꓲˍ ꓙꓳ꓿ ꓒꓴ ꓟꓬ ꓖꓴ ꓡꓰ ꓖꓶ ꓮ ꓟꓳ ꓒꓴ ꓖꓶ ꓡꓯ ꓐꓯ ꓐꓯ ꓖꓶ ꓩꓴ ꓙꓳ꓿ ꓮ ꓐꓶ ꓥꓪ ꓠꓲꓹ ꓠꓵ ꓠꓬꓲ ꓕꓱ ꓡꓱ ꓖꓶ ꓩꓴ ꓐꓳ ꓠꓵ ꓠꓲꓹ ꓗꓪ ꓙꓳ꓿ ꓥꓪ ꓤ ꓟ ꓟꓽ ꓙꓲ ꓬꓰ ꓟ ꓥꓪ ꓢꓷꓸ ꓐꓳ꓿ ꓮꓸ ꓫꓵ ꓐꓴ ꓓꓴ ꓠꓵ ꓠꓲꓹ ꓕꓱ ꓟ ꓮ ꓡꓲ ꓧꓹ ꓟ ꓠꓹ ꓐꓱ ꓙꓳ꓿ ꓣꓳ ꓤ ꓓꓰ ꓡꓳ ꓣꓳ ꓫꓵꓽ ꓣꓳ ꓠꓯ ꓓꓰ ꓥꓳ ꓡꓯ ꓐꓱ ꓙꓽ ꓠꓯ꓿ ꓖꓳ ꓡꓱ ꓠꓬꓲ ꓟꓹ ꓟ ꓠꓵ ꓠꓲꓹ ꓠꓬ ꓖꓴ ꓡꓰ ꓟꓽ ꓓ ꓟ ꓠꓵ ꓠꓲꓹ ꓥꓳ ꓥ꓿ ꓖꓳ ꓟ ꓐꓴ ꓓꓴ ꓤ ꓦꓵꓻ ꓟ ꓣꓱꓽ ꓙ ꓟ ꓕꓲ ꓫꓵꓽ ꓥ꓿ ꓝꓮꓲ ꓕꓲ ꓫꓵꓽ ꓠꓬ ꓤ ꓟꓶ ꓤ ꓐꓴ ꓡꓯꓼ ꓕꓲ ꓠ ꓗꓹ ꓟ ꓠꓬ ꓣꓱꓽ ꓙ ꓡꓯꓽ ꓘꓳˍ ꓟ ꓠꓯꓸꓼ ꓗꓪ ꓮꓽ ꓘꓶꓸ ꓒꓵꓽˍ ꓟ ꓕꓲ ꓫꓵꓽ ꓥꓳ꓿ ꓬꓲ-ꓩꓴ-ꓢꓴ ꓕꓳ ꓶ 5 ꓕꓱ ꓗꓪ ꓕꓱ ꓡꓱ ꓐꓳ ꓔ꓿ ꓬꓲ-ꓩꓴ-ꓢꓴ ꓕꓳ ꓶ 5 ꓕꓱ 23 ꓗꓪ ꓐꓰ 33 ꓝꓲ ꓗꓪ ꓮ ꓟꓬ ꓟꓽ ꓞꓲ ꓫꓵꓻ ꓠ ꓐꓳ ꓔ ꓥ꓿ ꓘꓳ ꓜꓳ ꓞꓳ ꓐꓰ ꓙꓲ-ꓢꓴ꓾ ꓜꓽ ꓖꓴ ꓐꓰ ꓜꓽ ꓟꓶ ꓙ ꓖꓴ ꓐꓳ ꓔ꓿ ꓢꓪꓸ ꓬꓲ ꓕꓯ ꓣꓳ ꓘꓳ ꓜꓳ ꓞꓳ ꓥ ꓟꓲ ꓪꓴ-ꓢ ꓔꓯ ꓠꓲꓹ ꓟ ꓡꓱꓽ ꓟ ꓟꓽ ꓡꓳꓼ ꓟ ꓑꓶꓸ ꓓꓴ ꓖꓶ ꓐꓳ ꓔꓳ ꓫꓬꓼ ꓡꓰ ꓖꓶ ꓔ꓿ ꓝꓮꓲ ꓠꓬꓲ ꓢꓲ ꓒꓽ ꓬꓰ-ꓢꓴ ꓠꓬ ꓘꓳ ꓜꓳ ꓞꓳ ꓟꓲ ꓕꓱ ꓠꓲꓹ ꓠꓵ ꓟ ꓪꓴ-ꓢ ꓠꓵ ꓠꓲꓹ ꓔꓯ ꓢꓷꓸ ꓡꓰ ꓠꓹ ꓟ ꓐꓳ ꓔꓳ ꓫꓬꓼ ꓡꓰ ꓖꓶ ꓔ꓿ ꓝꓮꓲ ꓕꓲ ꓒꓳꓹ ꓗꓪ ꓠꓬ ꓜꓽ ꓖꓴ ꓜꓽ ꓟꓶ ꓟꓽ ꓒꓵꓽ ꓡꓯꓽ ꓘꓳ ꓟ ꓖꓶ ꓙꓳˍ ꓐꓷ ꓥ꓿ ꓖꓳ ꓟ ꓑꓶꓸ ꓓꓴ ꓡꓯꓼ ꓫꓵ ꓡꓯꓼ ꓫꓵ ꓟꓸ ꓑꓲ ꓠꓹ ꓟ ꓕꓲ ꓫꓵ ꓕꓲ ꓐꓳ ꓡꓱꓸ ꓐꓳ ꓔ ꓐꓷ꓿ ꓮꓸ ꓫꓵ ꓑꓶꓸ ꓓꓴ ꓣꓳ ꓠꓬ ꓒꓵꓽ ꓡꓯꓽ ꓘꓳ ꓟ ꓠꓯꓸꓼ ꓗꓪ ꓟꓽ ꓡꓳꓽ ꓟ ꓑꓶꓸ ꓓꓴ ꓡꓲ ꓡꓲ ꓠꓬꓲ ꓡꓲ ꓡꓲ ꓠꓬꓲ ꓐꓳ ꓔ ꓟ ꓔꓯ ꓡꓳꓸ ꓟꓳˍ ꓥ꓿ ꓕꓱ ꓗꓪ ꓡꓰ ꓐꓯˍ ꓘꓳ ꓜꓲ ꓞꓳ ꓪꓴꓸ ꓓꓵ ꓠꓬ ꓙꓲ-ꓢꓴ ꓥ ꓡꓳ ꓐꓯˍ꓿ ꓙꓲ-ꓢꓴ ꓠꓬ ꓘꓳ ꓜꓲ ꓞꓳ ꓔꓯ ꓠꓲꓹ ꓠꓵˍ ꓠꓬꓲ ꓬꓲ ꓢꓯꓼ ꓟꓬ ꓖꓶˍ ꓡꓳ꓾ ꓬꓲ ꓖꓳ ꓓꓱ ꓖꓶˍ ꓡꓳ ꓐꓯˍ꓿ ꓖꓳ ꓟ ꓡꓰ ꓐꓰ ꓜꓽ ꓟꓶ ꓥ ꓟꓲ ꓜꓽ ꓖꓴ ꓔꓯ ꓒꓵꓽ ꓠ ꓗꓹ ꓡꓳ꓿ ꓙꓲ-ꓢꓴ ꓠꓬ ꓘꓳ ꓜꓲ ꓞꓳ ꓔꓯ ꓠꓲꓹ ꓠꓵˍ ꓟ ꓡꓰ ꓐꓰ ꓜꓽ ꓖꓴ ꓥ ꓟꓲ ꓜꓽ ꓟꓶ ꓔꓯ ꓡꓰ ꓐꓯ ꓠꓲꓹ ꓠꓵ ꓠ ꓗꓹ ꓡꓳ ꓐꓯˍ꓿ ꓖꓳ ꓡꓱ ꓠꓬꓲ ꓒꓵꓽˍ ꓟ ꓐꓰ ꓠꓲꓹ ꓠꓵˍ ꓟ ꓔ ꓪ ꓓꓻ ꓟ ꓐꓬ ꓗꓷ ꓐꓬꓳ ꓡꓯ ꓟꓽ ꓥ ꓜꓳꓽ ꓡꓯ꓿ ꓒꓵꓽˍ ꓟ ꓐꓰ ꓠꓲꓹ ꓠꓵˍ ꓟ ꓔ ꓡ ꓕꓽ ꓮꓽ ꓘꓶꓸ ꓐꓬꓽˍ ꓟ ꓦꓲ ꓘꓴꓽ ꓒꓬꓱꓼ ꓡꓳ ꓡꓯ꓿ ꓕꓲ ꓛꓱꓽ ꓗꓷ ꓟꓽ ꓓ ꓐꓷˍ ꓠꓲ ꓥ꓿ ꓒꓵꓽ ꓢꓴ ꓟ ꓗꓷ ꓒꓵꓽ ꓠꓲꓹ ꓠꓵ ꓢꓴ ꓠꓲꓹ ꓠꓵ ꓕꓽ ꓐꓬꓱꓼ ꓡꓯ ꓜꓳꓽ ꓡꓯ ꓟꓽ ꓥ꓿ ꓦꓲ ꓘꓴꓽ ꓟ ꓖꓶ ꓐꓲ ꓡ ꓥꓳ ꓡꓯ꓿ ꓖꓳ ꓡꓱ ꓠꓬꓲ ꓦꓲ ꓘꓴꓽ ꓠꓯꓸꓼ ꓗꓪ ꓒꓵꓽ ꓡꓯꓽ ꓘꓳˍ ꓟ ꓕꓱ ꓟ ꓮꓽ ꓘꓶꓸ ꓣꓳ ꓚꓬ ꓐꓷˍ꓿ ꓕꓲ ꓗꓹ ꓣꓳ ꓖꓶ ꓠꓲ ꓣꓳ ꓤ ꓖꓴ ꓔꓯ ꓟꓽ ꓒꓵꓽ ꓪ ꓡ ꓟ ꓗꓷ ꓡꓰ ꓟ ꓖꓶ ꓙꓳˍ ꓥ ꓟꓽ ꓙꓳˍ ꓟ ꓐꓯ ꓙꓳ ꓚꓰꓼ ꓥ꓿ ꓞꓳ ꓤ ꓐꓴ ꓠꓽ ꓥ ꓞꓳ ꓤ ꓠꓬꓲ ꓢꓯꓼ ꓐꓽ ꓟ ꓙꓳ ꓚꓰꓼ ꓥ꓿ ꓞꓳ ꓑ ꓤ ꓥ ꓟꓲ ꓤ ꓟꓶ ꓔꓯ ꓠꓲꓹ ꓠꓵ ꓟꓽ ꓪ ꓗꓷ ꓡꓰ ꓟ ꓖꓶ ꓙꓳˍ ꓥ ꓥ꓿ ꓮ ꓟ ꓐꓴ ꓓꓴ ꓧꓪꓽ ꓒꓴ ꓠꓬ ꓬꓲ ꓪꓽ ꓫꓸ ꓕꓱ ꓡꓯꓽ ꓘꓳ ꓓꓻ ꓡꓰ ꓐꓯ ꓓꓻ ꓡꓰ ꓐꓯ ꓫꓬ ꓠꓯ ꓢꓴꓲ ꓐꓯ ꓬꓲ ꓪꓽ ꓘꓶꓸ ꓐꓯ ꓗꓴ ꓥꓪ ꓠꓴꓽ ꓚꓱꓽ ꓒꓯꓹ ꓕꓲ ꓣꓳ ꓙꓳ ꓬꓲ ꓢꓲ ꓟ ꓔꓯ ꓬꓲ ꓟꓶꓽ ꓢꓰꓼ ꓕꓽ ꓡꓰ ꓐꓯ I love you ꓐꓯ꓿ ꓣꓳ ꓡꓰ ꓢꓴ ꓮꓽ ꓘꓶꓸ ꓐꓯ ꓟꓽ ꓚꓬꓹ ꓪ ꓡꓰ ꓔ ꓥ ꓮꓽ ꓘꓶꓸ ꓐꓯ ꓫꓸ ꓔ ꓪ ꓔ ꓠꓴ ꓔꓯ ꓠꓲꓹ ꓠꓵ ꓐꓯ ꓔ ꓮ ꓟ ꓔꓯ ꓟ ꓮꓸ ꓖ ꓟꓽ ꓙꓳ ꓐꓱ ꓠꓯ ꓣꓳ ꓡꓰ ꓢꓴ ꓮꓽ ꓫꓸ ꓔꓳ ꓥꓪꓽ ꓡꓰ ꓔ ꓐꓷˍ꓿ ꓚꓵ ꓚꓵ ꓐꓯ ꓠꓬ ꓣꓳ ꓕꓱ ꓡꓱ ꓟ ꓐꓴ ꓓꓴ ꓣꓳ ꓟꓽ ꓪꓴꓽ ꓡ ꓫꓵꓽ ꓥꓳ ꓐꓯ ꓟꓽ ꓥ꓿ ꓕꓱ ꓗꓪ ꓐꓴ ꓐꓯ ꓦꓲ ꓢꓲ ꓒꓽ ꓔꓯ ꓠꓲꓹ ꓠꓵ ꓪ ꓗꓷ ꓐꓯ ꓟꓽ ꓥ꓿ ꓪꓴꓸ ꓢꓲ ꓦꓲ ꓢꓲ ꓟ ꓗꓷ ꓢꓯꓼ ꓙꓳ ꓡ ꓥꓳ ꓡꓯ ꓟꓽ ꓥ꓿ ꓠꓴ ꓔꓯ ꓠꓲꓹ ꓠꓵ ꓬꓲ ꓗꓷ ꓢꓯꓼ ꓙꓳ ꓡ ꓥꓳ ꓡꓯ꓿ ꓥꓪ ꓗꓷ ꓢꓯꓼ ꓕꓵꓼ ꓓꓴ ꓠꓲꓹ ꓟ ꓙꓳ ꓡ ꓥꓳ ꓡꓯ꓿ ꓒꓵꓽ ꓡꓯꓽ ꓘꓳ ꓐꓱ ꓡꓯ ꓟꓽ ꓥ꓿ ꓖꓳ ꓡꓱ ꓠꓬꓲ ꓣꓳ ꓢꓴ ꓣꓳ ꓠꓯꓸꓼ ꓗꓪ ꓕꓱ ꓡꓱ ꓮ ꓡꓲ ꓐꓯ ꓒꓵꓽ ꓡꓯꓽ ꓘꓳˍ ꓟ ꓠꓲꓹ ꓠꓵ ꓡꓯꓽ ꓘꓳˍ ꓟ ꓡ ꓠꓬ ꓮ ꓟꓬ ꓟꓽ ꓞꓲ ꓐꓲ ꓜꓲꓼ ꓟ ꓒꓬꓱꓼ ꓡꓳ ꓫꓵꓽ ꓥ ꓟꓲ ꓥ ꓐꓷˍ꓿ ꓖꓳ ꓡꓱ ꓠꓬꓲ ꓬꓲ-ꓩꓴ-ꓢꓳ ꓘꓴ ꓜꓲ ꓞꓳ ꓠꓯꓸꓼ ꓗꓪ ꓘꓴ ꓜꓲ ꓞꓳˍ ꓐꓰ ꓙꓲ-ꓢꓴ ꓙꓲ-ꓢꓴˍ ꓐꓰ ꓘꓴ ꓜꓲ ꓞꓳ ꓜꓽ ꓖꓴˍ ꓐꓰ ꓜꓽ ꓟꓶ ꓜꓽ ꓟꓶˍ ꓐꓰ ꓜꓽ ꓖꓴ ꓔꓯ ꓔꓯꓺ ꓢꓲ ꓟꓸ ꓡ ꓟ ꓠꓽ ꓮ ꓟꓬ ꓟꓽ ꓞꓲ ꓒꓵꓽˍ ꓧꓳꓽ ꓠꓬꓲ ꓕꓱ ꓡꓱ ꓔꓯꓺ ꓢꓲ ꓟꓸ ꓡ ꓫꓵꓽ ꓥ ꓐꓷ꓿ ꓖꓳ ꓟ ꓑꓶꓸ ꓓꓴ ꓠꓲꓹ ꓜꓳˍ ꓕꓯ ꓠꓲꓹ ꓜꓳˍ ꓐꓯ ꓠꓲꓹ ꓠꓵˍ ꓕꓯ ꓠꓲꓹ ꓠꓵˍ ꓐꓯ ꓕꓱ ꓡꓱ ꓛꓬ ꓖꓴ ꓡꓱ ꓫꓵꓽ ꓟꓽ ꓥ ꓐꓷˍ ꓟꓽ ꓥ꓿ ꓠꓴ ꓪꓽ ꓜꓴ ꓙꓲ ꓙꓲ ꓚꓬꓹ ꓠꓬꓲ ꓛꓳ꓿ ꓮ ꓡꓲ ꓖꓶ ꓠꓲ ꓪꓴ-ꓢ ꓕꓳ ꓶ ꓗꓪ ꓕꓱ ꓡꓱ ꓐꓯ ꓔ ꓟ ꓑꓶꓸ ꓓꓴ ꓒꓵꓽˍ ꓟ ꓐꓰ ꓠꓲꓹ ꓠꓵˍ ꓟ ꓠꓬ ꓐꓲ ꓜꓲꓼ ꓡꓰˍ ꓟ ꓕꓲ ꓫꓵꓽ ꓥꓳ ꓥ꓿ ꓠꓬꓲ ꓟꓲ ꓦꓬꓼ ꓠꓬꓲ ꓗꓪ ꓕꓲ ꓧꓪꓹ ꓧꓪ ꓠꓬ ꓤ ꓠꓱ ꓟꓽ ꓙꓳˍ ꓕꓯ ꓠꓬ ꓕꓱ ꓡꓱ ꓐꓯ ꓧꓳꓹ ꓟꓽ ꓥ꓿ ꓤ ꓠꓱ ꓠꓬꓲ ꓢ ꓣꓳ ꓗꓹ ꓓ ꓤ ꓠꓱ ꓔꓯ ꓬꓲ ꓙꓲꓽ ꓟ ꓖꓴ ꓟꓬꓽ ꓡꓰ ꓣꓳ ꓦꓲ ꓢꓲꓽ ꓒ ꓔꓯ ꓬꓲ ꓙꓲꓽ ꓟ ꓖꓶ ꓟꓽ ꓡꓳ ꓕꓱ ꓡꓱ ꓗꓹ ꓡ ꓫꓵꓽ ꓙꓳˍ ꓥ꓿ ꓙꓳˍ ꓟꓽ ꓙꓳˍ ꓗꓷ ꓡꓰ꓿ ꓤ ꓠꓱ ꓔꓯ ꓥ ꓜꓳ ꓥ ꓟꓬꓱꓽ ꓦꓲ ꓢꓲ ꓒꓽ ꓔꓯ ꓮꓽ ꓘꓶꓸ ꓮꓽ ꓗꓪꓽ ꓫꓵꓽ ꓠꓬꓲˍ ꓟ ꓟꓳ ꓮ ꓐ ꓙꓳꓽ ꓦꓬꓼ ꓙꓰ ꓠ ꓔꓳ ꓙꓳ ꓔꓲ ꓫꓵꓽ ꓠ ꓔꓳ ꓙꓳ꓿ ꓖꓳ ꓡꓱ ꓖꓶ ꓬꓲ ꓔꓯ ꓖꓶ ꓕꓲ ꓙꓱꓽ ꓤ ꓔꓱꓹ ꓠꓬꓲ ꓢꓲ ꓠꓬ ꓔꓯ ꓒꓵꓽ ꓡꓰ ꓟ ꓖꓶ ꓬꓰ ꓒꓴ ꓡ ꓬꓲ ꓖꓶ ꓢꓯꓼ ꓙꓳ ꓡ ꓥꓳ ꓡꓯ ꓥ ꓟꓽ ꓥ꓿ ꓖꓳ ꓡꓱ ꓠꓬꓲ ꓣꓳ ꓗꓳ ꓡꓳ ꓠꓯꓸꓼ ꓗꓪ ꓖꓳ ꓐꓳ ꓕꓲ ꓟ ꓛꓳꓽ ꓕꓲ ꓟ ꓬꓲ ꓙꓲ ꓖꓶ ꓡꓯꓽ ꓘꓳˍ ꓟ ꓟꓬꓽ ꓘꓶꓸ ꓙꓳˍ ꓥ꓿ ꓠꓬꓲꓸ ꓟꓲ ꓕꓲ ꓖ ꓕꓲ ꓣꓳ ꓥ ꓙꓲ ꓟ ꓐꓯ ꓥ꓿ ꓕꓲ ꓖ ꓕꓲ ꓣꓳ ꓟꓲꓽ ꓑꓶꓸ ꓟꓬꓽ ꓡꓰ ꓢꓲ ꓦꓲ ꓢꓲ ꓒꓽ ꓔꓯ ꓟꓲ ꓡꓰ ꓢꓴ ꓮꓽ ꓘꓶꓸ ꓙꓳ ꓥ꓿ ꓟꓲꓽ ꓑꓶꓸ ꓕꓱ ꓟ ꓔꓯ ꓗꓪꓽ ꓫꓵꓽ ꓢꓲ ꓠꓲ ꓦꓲ ꓢꓲ ꓒꓽ ꓔꓯ ꓡꓰ ꓟꓽ ꓔꓱꓹ ꓡ ꓕꓱ ꓡꓯ ꓠꓽ ꓗꓷ ꓫꓵꓽ ꓮꓽ ꓘꓶꓸ ꓙꓳ ꓥ꓿ ꓣꓳ ꓠꓬ ꓕꓱ ꓡꓰ ꓟꓽ ꓬꓲ ꓓꓴ ꓟꓽ ꓥ꓿ ꓦꓲ ꓢꓲ ꓒꓽ ꓠꓬ ꓡꓰ ꓐꓯ ꓟꓲꓽ ꓑꓶꓸ ꓕꓯꓽ ꓢꓲ ꓒꓵꓽˍ ꓥ꓿ ꓮꓽ ꓙꓵ ꓢꓴ ꓐꓯ ꓠꓬ ꓦꓲ ꓢꓲ ꓒꓽ ꓠꓬ ꓟꓲꓽ ꓑꓶꓸ ꓕꓯꓽ ꓢꓲ ꓒꓵꓽˍ ꓥ꓿ ꓦꓲ ꓢꓲ ꓟ ꓠꓬ ꓟꓲꓽ ꓑꓶꓸ ꓕꓯꓽ ꓢꓲ ꓒꓵꓽˍ ꓥ꓿ ꓖꓳ ꓡꓱ ꓠꓬꓲ ꓟꓲꓽ ꓑꓶꓸ ꓑꓶꓸ ꓓꓴ ꓣꓳ ꓠꓵꓻ ꓠꓲꓹ ꓕꓱ ꓟ ꓐꓬ ꓡꓰˍ ꓟ ꓕꓽ ꓗꓷ ꓡꓰ ꓝꓲ꓾ ꓢꓯꓼ ꓐꓽ ꓡꓰˍ ꓟ ꓕꓽ ꓗꓷ ꓡꓰ ꓝꓲ ꓥ꓿ ꓡ ꓞꓳ ꓠꓬ ꓟꓳꓽ ꓡ ꓠꓯ ꓖꓳ ꓡꓱ ꓟꓲ ꓠꓵꓻ ꓠꓲꓹ ꓕꓱ ꓟ ꓠꓬ ꓟꓳꓽ ꓟꓽ ꓠ ꓐꓯˍ ꓟ ꓥ꓿ ꓠꓵꓻ ꓠꓲꓹ ꓟꓳꓽ ꓡꓱꓸꓼ ꓠꓴ ꓪꓽ ꓑ ꓙꓽ ꓝꓳꓺ ꓟꓽ ꓙꓳˍ ꓟ ꓠꓵꓻ ꓠꓲꓹ ꓠꓽ ꓟꓳꓽ ꓓꓴˍ ꓟꓽ ꓙꓳˍ ꓟ ꓕꓲ ꓟꓳꓽ ꓡꓱꓸꓼ ꓕꓲ ꓜꓲꓻ ꓡꓱꓸꓼ ꓠꓲꓹ ꓠꓵ ꓣꓱꓽ ꓙ ꓡꓯꓽ ꓘꓳ ꓠꓹ ꓟ ꓠꓵꓻ ꓠꓲꓹ ꓠꓽ ꓟꓽ ꓟꓳꓽ ꓡꓰ꓿ ꓟꓴꓽ ꓗꓪ ꓗꓪ ꓛꓲ ꓥ ꓟꓲ ꓠꓵꓻ ꓠꓲꓹ ꓕꓱ ꓟ ꓟꓳꓽ ꓡꓰ ꓟꓽ ꓓ ꓥ꓿ ꓖꓳ ꓟ ꓑꓶꓸ ꓓꓴ ꓣꓳ ꓪꓴ-ꓢ ꓤ ꓠꓱ ꓐꓴ ꓠꓬ ꓣꓱꓽ ꓙ ꓡꓯꓽ ꓘꓳ ꓠꓲꓹ ꓠꓵ ꓡꓯꓽ ꓘꓳ ꓠꓹ ꓟ ꓠꓬ ꓣꓳ ꓮꓽ ꓙꓵ ꓢꓲ ꓠꓯꓸꓼ ꓗꓪ ꓟꓽ ꓬꓰ ꓟꓽ ꓓ ꓫꓵꓽ ꓥꓳ꓿ ꓢꓲꓽ ꓫꓬ ꓕꓳ ꓶ ꓗꓪ ꓡꓳꓸ ꓠꓬꓲ ꓥ ꓟꓲ ꓕꓱ ꓡꓱ ꓥꓳ꓿ ꓣꓳ ꓐꓯ ꓥꓳꓽ ꓗꓪ ꓟꓲ ꓕꓱ ꓡꓱ ꓐꓯˍ꓾ ꓞꓳ ꓑ ꓤ ꓠꓬ ꓦꓲ ꓘꓴꓽ ꓗꓪ ꓟ ꓜꓲ ꓘꓴˍ ꓡꓰ ꓐꓰ ꓥ ꓐꓯˍ꓿ ꓠꓴ ꓪꓽ ꓟꓽ ꓑ ꓙꓽ ꓠꓬ ꓡꓲ ꓢꓴ ꓕꓱ ꓡꓱ ꓐꓯ ꓚꓰꓼ ꓥ꓿ ꓖꓳ ꓡꓱ ꓠꓬꓲ ꓜꓲ ꓘꓴ ꓕꓱ ꓟ ꓐꓱꓽ ꓠꓬ ꓮ ꓡꓲ ꓗꓷ ꓡꓰˍ ꓥꓪ꓿ ꓦꓲ ꓡꓯꓼ ꓮ ꓡꓲ ꓐꓯ ꓦꓲ ꓔꓱꓹ ꓫꓵ ꓗꓪ ꓟ ꓜꓲ ꓘꓴ ꓕꓱ ꓟ ꓐꓱꓽ ꓡꓰ ꓠꓬꓲ ꓠꓱꓸ ꓐꓯꓼ ꓠꓲꓹ ꓙꓵꓻ ꓦꓲ ꓜꓲ ꓘꓴ ꓕꓱ ꓠꓬꓲ ꓢꓯꓼ ꓟꓽ ꓙꓳ ꓕꓱ ꓡꓱ ꓗꓹ ꓫꓵꓽ ꓥ ꓐꓷˍ꓿ ꓕꓲ ꓧꓪꓹ ꓙꓳˍ ꓠꓬ ꓤ ꓟꓶ ꓤ ꓕꓲ ꓣꓳ ꓠꓬ ꓮ ꓡꓲ ꓐꓯ ꓜꓲ ꓘꓴ ꓟ ꓖꓶ ꓔꓯꓼ ꓔꓯꓼ ꓕꓲ ꓕꓯꓼ ꓠꓬ ꓜꓲ ꓘꓴ ꓘꓴ ꓜꓲ ꓕꓲ ꓟ ꓔꓲ ꓕꓯꓼ ꓠꓬ ꓮ ꓐꓯ ꓮ ꓑ ꓮ ꓡꓲ ꓐꓯ ꓕꓲ ꓮ ꓞꓳ ꓒ ꓟ ꓔꓬ ꓐꓯ ꓕꓲ ꓡꓰ ꓟꓽ ꓥ ꓓꓳ ꓫꓵ ꓬꓲ ꓠꓲ ꓕꓯꓼ ꓡ ꓓꓳ ꓫꓵ ꓬꓲ ꓞꓳ ꓒ ꓟ ꓔꓯ ꓢꓲꓽ ꓙꓬ ꓠꓬꓹ ꓢꓲ ꓧꓪ ꓖꓳ ꓓꓱ ꓡꓳ ꓖꓶ ꓢꓲꓽ ꓙꓬ ꓔꓬ ꓫꓵ ꓮꓸ ꓫꓵ ꓐꓴ ꓓꓴ ꓠꓲꓹ ꓟ ꓠꓯꓸꓼ ꓗꓪ ꓙꓳˍ ꓟ ꓠꓴ ꓠꓲꓹ ꓟ ꓢꓱꓹ ꓟꓽ ꓓ꓿ ꓮ ꓟꓬ ꓘꓳꓼ ꓡꓳ ꓐꓯ ꓡꓰ ꓞꓳ ꓒ ꓫꓴ ꓟ ꓠꓬꓹ ꓚꓬ ꓐꓯˍ ꓬꓲꓼ ꓙ ꓡ ꓓꓳ꓾ ꓮ ꓔꓯ ꓬꓲꓼ ꓙ ꓡ ꓓꓳ꓾ ꓔꓲ ꓢꓯꓼ ꓔꓲ ꓪꓽ ꓘꓪ ꓓꓳ ꓟꓽ ꓐꓯ꓿ ꓖꓳ ꓡꓱ ꓠꓬꓲ ꓬꓲꓼ ꓤ ꓠꓬꓲ ꓤ ꓐꓴ ꓮꓽ ꓘꓶꓸ ꓒꓵꓽˍ ꓥ꓿ ꓦꓲ ꓢꓲ ꓟ ꓔꓯ ꓖꓶ ꓠꓲꓹ ꓠꓵ ꓟ ꓒꓬꓱꓽ ꓟꓳꓸ ꓖꓶ ꓪ ꓝꓲ꓾ ꓦꓲ ꓢꓲ ꓒꓽ ꓔꓯ ꓟꓲ ꓒꓵꓽˍ ꓟ ꓒꓬꓱꓽ ꓟꓳꓸ ꓖꓶ ꓪ ꓝꓲ ꓥ꓿ ꓥꓪ ꓠꓴꓽ ꓚꓳ ꓒꓯꓹ ꓕꓲ ꓣꓳ ꓙꓳˍ ꓬꓲ ꓢꓲ ꓟ ꓮꓽ ꓡ ꓢꓯꓼ ꓟꓬ ꓡꓳꓹ ꓬꓲ ꓦ ꓛꓲˍ ꓕꓯ ꓬꓲ ꓮ ꓡꓲ ꓐꓯˍ꓾ ꓞꓳ ꓟ ꓟꓳ ꓠꓴ ꓮ ꓟꓲ ꓙꓬ꓾ ꓮ ꓟꓲ ꓙꓬ ꓐꓯˍ ꓟ ꓟꓽ ꓠꓲꓹ ꓠꓴ ꓫꓵꓽ ꓟ ꓥ꓾ ꓠꓴ ꓙꓬ ꓥꓪ ꓖꓶ ꓠꓲ ꓟꓽ ꓟꓶ ꓫꓵꓸ ꓠꓬꓲ ꓠꓴ ꓗꓸ ꓠꓯꓸ ꓢꓲ ꓗꓪ ꓖꓼ ꓡ ꓓꓴ ꓥꓳ꓿ ꓦꓲ ꓢꓲ ꓒꓽ ꓦꓲ ꓢꓲ ꓟ ꓠꓬ ꓟꓲ ꓠꓯ ꓕꓱ ꓟ ꓗꓪ ꓡꓰ ꓐꓯ꓾ ꓟꓲ ꓠꓯ ꓕꓱ ꓟ ꓗꓪ ꓡꓰ ꓠꓵꓻ ꓠꓲꓹ ꓖꓴ ꓡꓰˍ ꓟ ꓟꓽ ꓥ꓿ ꓦ ꓕꓲ ꓒꓳꓹ ꓗꓪˍ ꓟꓲ ꓢꓲꓽ ꓙꓰˍ ꓟ꓾ ꓦ ꓕꓲ ꓒꓳꓹ ꓗꓪˍ ꓟꓲ ꓠꓲꓹ ꓠꓵˍ ꓟ ꓒꓬꓱꓽ ꓡꓯꓼ ꓫꓵ ꓡꓯꓼ ꓫꓵ ꓕꓱ ꓡꓱ ꓦ ꓚꓱꓹ ꓗꓪ ꓛꓲ ꓙꓰ ꓬꓰ ꓫꓵꓽ ꓕꓲ ꓟ ꓥ ꓐꓷˍ꓿ ꓠꓴ ꓪꓽ ꓔꓱꓹ ꓠꓬꓲ ꓪ ꓟꓽ ꓪ ꓟꓽ ꓢꓷ꓿ ꓦꓲ ꓢꓲ ꓒꓽ ꓦꓲ ꓢꓲ ꓟ ꓕꓲ ꓪꓺꓼ ꓟꓴꓽ ꓡ ꓗꓪ ꓛꓲ ꓗꓷ ꓕꓲ ꓪꓺꓼ ꓮ ꓡꓲ ꓗꓪ ꓙꓰ ꓗꓷ ꓕꓲ ꓪꓺꓼ ꓔ ꓢꓴ ꓟ ꓠꓽ ꓟꓽ ꓟꓶ ꓫꓸ ꓕꓽ ꓙꓲꓽ ꓬꓰ ꓟ ꓥ ꓕꓲ ꓪꓺꓼ ꓕꓲ ꓪꓺꓼ ꓐ ꓕꓲ ꓐ ꓕꓲ ꓬꓰ꓿ ꓠꓴ ꓪꓴꓸ ꓡꓰ ꓚ ꓟ ꓟꓽ ꓚ ꓟ ꓥꓪ ꓟꓽ ꓢꓷ꓿ ꓥꓪ ꓠꓴꓽ ꓮꓽ ꓐꓽˍ ꓟ ꓥꓪ ꓠꓴꓽˍ ꓟ ꓧꓶꓸ ꓕꓯ ꓙꓲꓽ ꓪ꓿ ꓟꓽ ꓟꓶ ꓫꓸ ꓠꓬ ꓥꓪ ꓠꓴꓽ ꓮꓽ ꓐꓽ ꓥ ꓟꓲ ꓑ ꓕꓲ ꓗꓪ ꓖꓼ ꓪ꓿ ꓮꓸ ꓫꓵ ꓐꓴ ꓓꓴ ꓬꓲ ꓪꓽ ꓠꓬ ꓕꓲ ꓜꓲ ꓡꓱ ꓠꓲꓹ ꓠꓵ ꓡꓯꓽ ꓘꓳˍ ꓟ ꓑꓶꓸ ꓓꓴ ꓮ ꓡꓲ ꓐꓯ ꓢꓲꓽ ꓙꓰˍ ꓟ ꓚꓳꓹˍ ꓟꓲ ꓠꓲꓹ ꓞꓲꓹ ꓟꓽ ꓥ ꓙꓰ ꓠꓹ ꓟ ꓠꓲꓹ ꓟ ꓥꓳ ꓔꓬ ꓗꓴ ꓠꓯ ꓕꓱ ꓡꓱ ꓗꓹ ꓫꓵꓽ ꓥ ꓐꓷˍ꓿ ꓖꓳ ꓡꓱ ꓠꓬꓲ ꓦꓲ ꓘꓴꓽ ꓙ ꓖꓴ ꓐꓯˍ ꓟ ꓠꓬꓲ ꓣꓳ ꓢꓳ ꓖꓴ ꓟꓽ ꓓ ꓟꓲ ꓣꓳ ꓙꓳˍ ꓟ ꓠꓬꓲꓸ ꓟꓲ ꓣꓳ ꓟꓳˍ ꓟ ꓗꓪ ꓠꓬꓲ ꓫꓱꓸ ꓤ ꓠꓲꓹ ꓠꓵ ꓡꓯꓽ ꓘꓳˍ ꓟ ꓥ ꓕꓯ ꓠꓽ ꓣꓳ ꓠꓯꓸꓼ ꓗꓪ ꓪꓴ-ꓢ ꓬꓲ ꓢꓯꓼ ꓕꓲ ꓟ ꓣꓳ ꓠꓯꓸꓼ ꓗꓪ ꓙꓳˍ ꓥ꓿ ꓥ ꓖꓳ ꓟ ꓑꓶꓸ ꓓꓴ ꓣꓳ ꓮ ꓡꓲ ꓕꓱ ꓥ ꓟꓲ ꓠꓲꓹ ꓟ ꓥꓳ ꓡꓯꓽ ꓘꓳˍ ꓟ ꓠꓬ ꓕꓽ ꓠꓽ ꓗꓷ ꓝꓲ ꓥ꓿ ꓕꓲ ꓟ ꓛꓳꓽ ꓕꓲ ꓟ ꓣꓱꓽ ꓙ ꓡꓯꓽ ꓘꓳˍ ꓟ ꓠꓬ ꓕꓽ ꓠꓽ ꓗꓷ ꓝꓲ ꓥ꓿ ꓮꓸ ꓫꓵ ꓗꓪˍ ꓟꓲ ꓖꓳ ꓐꓳ ꓔ ꓐꓳ ꓟꓲ ꓓꓳꓽ ꓖꓶ ꓡꓯꓽ ꓘꓳˍ ꓟ ꓮ ꓕꓯꓽ ꓟꓲ ꓣꓳ ꓙꓳ ꓝꓲ ꓡꓯ꓿ ꓤ ꓟꓶ ꓤ ꓐꓴ ꓠꓲꓹ ꓡꓱ ꓗꓷ ꓟ ꓡꓰ ꓐꓰ ꓟꓲ ꓕꓯꓽ ꓢꓲ ꓗꓪˍ ꓟꓲ ꓠꓲꓹ ꓡꓱ ꓢꓲ ꓕꓲ ꓟ ꓛꓳꓽ ꓕꓲ ꓟ ꓣꓱꓽ ꓙ ꓡꓯꓽ ꓘꓳˍ ꓟ ꓠꓲꓹ ꓠꓵ ꓡꓯꓽ ꓘꓳˍ ꓟ ꓠꓬ ꓣꓳ ꓠꓬ ꓢꓲ ꓒꓽ ꓟꓽ ꓡ ꓕ ꓑꓳꓸ ꓡꓯꓼ ꓫꓵ ꓢꓯꓼ ꓕꓵꓼ ꓙꓰ ꓡꓯ꓿ ꓖꓳ ꓡꓱ ꓠꓬꓲ ꓠꓴ ꓪꓽ ꓠꓲꓹ ꓡꓱ ꓗꓷ ꓟ ꓠꓴ ꓪꓽ ꓢꓯꓼ ꓕꓵꓼ ꓗꓷ ꓟ ꓠꓬ ꓪꓴ-ꓢ ꓟꓲꓽ ꓙꓬ ꓗꓪ ꓬꓲ ꓖꓳ ꓟꓽ ꓗꓷ ꓡꓰ ꓡꓯꓼ ꓫꓵ ꓢꓯꓼ ꓕꓵꓼ ꓙꓰ ꓡꓯ ꓐꓰ ꓢꓯꓼ ꓖꓶ ꓓꓴ ꓟꓸ ꓟꓲ ꓕꓱ ꓗꓪ ꓛꓲ ꓥꓳ ꓥ꓿ ꓐꓹ ꓐꓯ ꓪꓽ ꓕꓲ ꓘꓶꓽ ꓘꓴ ꓢꓯꓼ ꓠꓲ ꓥ꓿ ꓐꓹ ꓐ ꓪꓴ-ꓢꓺꓳ꓾ ꓠꓴ ꓔꓯ ꓫꓸ ꓟꓳ꓿ ꓠꓬꓲ ꓟꓲ ꓠꓴ ꓐꓯ ꓘꓶꓽ ꓓꓽ ꓖ ꓕꓲ ꓘꓶꓽ ꓢꓳ ꓗꓷ ꓟ ꓥꓪ ꓠꓴꓽ ꓜꓲ ꓗꓪ ꓙꓰ ꓙ ꓓꓴ ꓒꓬꓱꓼ ꓡ ꓝꓲ꓿ ꓠꓬꓲ ꓟꓲ ꓦꓲ ꓟꓽ ꓧꓪꓸ ꓢꓰꓽ ꓢꓴ ꓥ ꓟꓲ ꓦꓲ ꓧꓪ ꓡꓰ ꓠꓬ ꓡꓲ ꓣꓱꓽ ꓙ ꓠꓽ ꓧꓳ ꓔ ꓟ ꓡꓯꓼ ꓫꓵ ꓢꓳ ꓟꓶ ꓝꓲ꓿ ꓠꓬꓲ ꓟꓲ ꓦꓲ ꓙꓳ ꓢꓴ ꓥ ꓟꓲ ꓕꓱ ꓡꓱ ꓥꓳ꓿ ꓡꓯꓼ ꓫꓵ ꓣꓱꓽ ꓙ ꓠꓽ ꓧꓳ ꓠꓹ ꓟ ꓠꓲꓹ ꓟ ꓕꓽ ꓐꓬ ꓡꓰ ꓝꓲ꓿ ꓧꓶꓸ ꓕꓯ ꓗꓪ ꓟꓽ ꓑꓲ ꓡꓰ ꓟ ꓟꓲ ꓡꓯꓼ ꓫꓵ ꓣꓱꓽ ꓙ ꓑꓲ ꓡꓰ ꓝꓲ꓿ ꓡꓲ ꓟ ꓞꓲ ꓗꓳ ꓡ ꓡ ꓟ ꓦꓬꓼ ꓠꓬꓲ ꓠꓯꓸꓼ ꓗꓪ ꓡꓱ ꓫꓵꓽ ꓠꓬꓲ ꓗꓴꓸ ꓗꓴꓸ ꓥ ꓟꓲ ꓕꓲ ꓟ ꓛꓳꓽ ꓕꓲ ꓟ ꓣꓱꓽ ꓙ ꓡꓯꓽ ꓘꓳˍ ꓟ ꓗꓪ ꓐꓰ ꓢꓲ ꓒꓽ ꓔꓯ ꓣꓱꓽ ꓙ ꓟ ꓒꓬꓱꓼ ꓡ ꓝꓲ꓿ ꓠꓴ ꓐꓯ ꓘꓶꓽ ꓥꓪ ꓠꓴ ꓕꓲ ꓣꓳ ꓡꓰ ꓕꓲ ꓣꓳ ꓐꓱ ꓶ ꓠꓲꓹ ꓟ ꓗꓴ ꓖꓶ ꓓꓴ ꓢꓯꓼ ꓪꓽ ꓒꓬꓱꓼ ꓡ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿